ꓠꓬꓲ ꓟꓲ ꓟꓳꓼ ꓡꓳ ꓜꓲꓼ ꓓꓴ ꓙꓵꓹ ꓕꓱ ꓟ ꓗꓪ ꓣꓳ ꓔꓯ ꓕꓱ ꓡꓱ ꓐꓰ ꓪꓴ-ꓢ ꓦꓲ ꓗꓪ ꓜꓲꓼ ꓛꓲ ꓡ ꓝꓲ ꓢꓲ ꓢꓯꓸ ꓔꓬ ꓝꓲ ꓢꓲ ꓪꓴ-ꓢ ꓐꓯ ꓘꓶ ꓠ ꓠꓹ ꓠꓹ ꓟ ꓬꓲ ꓙꓵꓹ ꓕꓱ ꓡꓱ ꓐꓰ ꓪꓴ-ꓢ ꓡꓰ ꓣꓳ ꓔꓯ ꓝꓲ ꓶ ꓔ ꓠꓬ ꓘꓶꓸ ꓠꓲꓹ ꓗꓪ ꓫꓵˍ ꓥ꓿ ꓬꓲ ꓙꓵꓹ ꓟꓽ ꓙꓳ ꓡꓰ ꓢꓴ ꓕꓱ ꓡꓱ ꓜꓲ ꓟꓽ ꓐ ꓡ ꓢꓴˍ ꓟꓲ ꓮꓽ ꓟꓬꓹ ꓟꓲ ꓠꓯ ꓕꓱ ꓟ ꓠꓯꓸꓼ ꓗꓪ ꓕꓱ ꓡꓱ ꓙꓳˍ ꓓꓴ ꓟ ꓥꓳ꓿ ꓡꓱꓼ ꓜꓴ ꓘꓴꓽ ꓗꓪ ꓡꓱꓼ ꓥꓳ ꓐꓯ ꓠꓯ ꓗꓪ ꓟꓴꓽ ꓖꓪ ꓫꓱꓸ ꓖꓶ ꓠꓬꓹ ꓟꓽ ꓫꓱꓸ ꓖꓶ ꓪ ꓡ ꓟꓸ ꓟꓲ ꓖꓶ ꓠ ꓠꓹ ꓟꓽ ꓪ ꓕꓱ ꓡꓱ ꓥꓳ꓿ ꓖꓳ ꓡꓱ ꓥ ꓟꓲ ꓪꓴ-ꓢ ꓡꓰ ꓣꓳ ꓔꓯ ꓦꓬꓼ ꓙꓳ ꓠꓬꓲ ꓙꓳ ꓝꓲˍ ꓟ ꓑꓶꓸ ꓓꓴ ꓕꓱ ꓡꓱ ꓪꓴ-ꓢ ꓔꓯ ꓟꓬꓱ ꓓꓳꓽ ꓖꓶ ꓠꓹ ꓟ ꓬꓲ ꓐꓯ ꓘꓶ ꓔꓯ ꓠ ꓠꓹ ꓠꓹ ꓟ ꓬꓲ ꓙꓵꓹ ꓘꓳ ꓣꓴ ꓟꓶ ꓡꓰ ꓪꓴꓸ ꓡꓰ ꓠꓬ ꓣꓳ ꓮꓽ ꓙꓵ ꓠꓬ ꓪꓴ-ꓢ ꓔꓯ ꓟꓬꓱ ꓓꓳꓽ ꓖꓶ ꓓꓴ ꓥꓳ꓿ ꓠꓬꓲ ꓟꓲ ꓞꓳ ꓤ ꓠꓬ ꓕꓱ ꓡꓱ ꓓꓵꓽ ꓙꓽ ꓪ ꓟꓸ ꓒ ꓕꓱ ꓟ ꓠꓬ ꓮ ꓡꓲ ꓚ ꓡ ꓥ ꓢꓲ ꓟꓸ ꓒ ꓕꓱ ꓣꓳ ꓟ ꓮ ꓡꓲ ꓚ ꓚ ꓥ ꓢꓲ ꓐꓯ ꓠꓴ ꓟ ꓟꓸ ꓒ ꓔꓯ ꓓꓵꓽ ꓙꓽ ꓟꓶ ꓪꓴꓸ ꓡꓰ ꓟꓽ ꓥ꓿ ꓮ ꓡꓲ ꓐꓯ ꓠꓬ ꓣꓳ ꓠꓬ ꓪꓴ-ꓢ ꓔꓯ ꓡꓯꓼ ꓙꓱ ꓢꓲ ꓠꓲ ꓐꓹ ꓐ ꓪꓴ-ꓢ ꓠꓴ ꓠꓵˍ ꓟ ꓡꓰ ꓐꓰ ꓟꓸ ꓒ ꓐꓴ ꓟꓷꓽ ꓠꓷꓹ ꓡ ꓛꓱ ꓔꓯ ꓙꓵꓽ ꓢꓲ ꓠꓲ ꓥꓪ ꓠꓴꓽ ꓐꓱ ꓶ ꓧꓪꓸ ꓛꓲ ꓠ ꓙꓲ ꓖꓴ ꓙꓳ ꓠ ꓟꓸ ꓖꓶ ꓐ ꓡ ꓝꓲ ꓐꓯˍ ꓟ ꓮꓽ ꓙꓵ ꓬꓲ ꓚꓰ ꓟ ꓠꓯ ꓠꓬꓲꓸ ꓚꓳꓸ ꓢꓲ ꓡꓻ ꓟ ꓑꓶꓸ ꓓꓴ ꓬꓲ ꓚꓰ ꓟ ꓔꓯ ꓣꓳ ꓠꓲ ꓝꓸ ꓦ ꓕꓽ ꓢꓲ ꓠꓲ ꓪꓴ-ꓢ ꓟꓸ ꓟꓲꓽ ꓥ ꓟꓲ ꓕꓱ ꓗꓪ ꓚꓬꓴ ꓮꓽ ꓘꓶꓸ ꓟꓽ ꓙꓽ ꓜꓲꓼ ꓠ ꓐꓯ ꓩꓴ ꓡ ꓚꓬꓼ ꓐꓯ ꓡꓰ ꓢꓲꓽ ꓫꓬ ꓟ ꓠꓲ ꓪꓴꓸ ꓗꓪ ꓙ ꓖꓴ ꓕꓲ ꓕꓱ ꓙꓳ ꓫꓬꓹ ꓢꓲ ꓠꓲ ꓠꓴ ꓪꓽ ꓐꓱ ꓶ ꓟꓬꓽ ꓠꓬꓲ ꓙꓲ ꓖꓴ ꓙꓳ ꓠ ꓕꓱ ꓡꓱ ꓙꓲ ꓖꓴ ꓙꓳˍ ꓟ ꓟꓲ ꓪꓴ-ꓢ ꓬꓲ ꓕꓱ ꓡꓱ ꓒꓬꓱꓼ ꓡ ꓝꓲ ꓘꓴˍ ꓥ꓿ ꓕꓳ ꓟꓸ ꓒ ꓢꓯꓼ ꓪꓽ ꓗꓪ ꓙꓳ ꓚꓬꓴ ꓪꓽ ꓡꓰ ꓓꓵꓽ ꓙꓽ ꓥꓳ ꓐꓯ ꓠꓬ ꓮꓸ ꓫꓵ ꓥ ꓟꓲ ꓙꓲ ꓖꓴ ꓟꓽ ꓙꓳ ꓡ꓿ ꓪꓴꓸ ꓥ ꓟ ꓑꓶꓸ ꓓꓴ ꓣꓳ ꓙꓵꓽ ꓠꓬ ꓪꓴ-ꓢ ꓔꓯ ꓡꓰ ꓟꓬꓱ ꓓꓳꓽ ꓖꓶ ꓢꓲ ꓪꓴ-ꓢ ꓐꓯ ꓘꓶ ꓬꓲ ꓟꓷꓽ ꓠꓷꓹ ꓝꓸ ꓢꓴ ꓗꓪ ꓐꓰ ꓕꓱ ꓡꓱ ꓝꓸ ꓩꓴ ꓡ ꓟ ꓔꓯ ꓣꓳ ꓠ ꓠꓹ ꓢꓲ ꓠꓬꓲ ꓪꓴ-ꓢ ꓗꓪ ꓐꓰ ꓒꓬꓱꓼ ꓡ ꓝꓲ ꓪꓴ-ꓢ ꓢꓯꓼ ꓗꓪ ꓐꓰ ꓟꓽ ꓥ ꓠꓬ ꓫꓵꓽ ꓟꓲ ꓟꓽ ꓒꓬꓱꓼ ꓡ ꓐꓯˍ ꓟ ꓕꓱ ꓡꓱ ꓓꓵꓽ ꓙꓽ ꓦ ꓢꓲ ꓢꓯꓼ ꓕꓵꓼ ꓙꓰ ꓡꓯ꓿ ꓠꓬꓲꓸ ꓟꓲ ꓟꓳꓼ ꓡꓳ ꓕꓱ ꓟ ꓠꓯꓸꓼ ꓗꓪ ꓔꓯ ꓢꓳ ꓔꓯ ꓢꓳˍ ꓟ ꓗꓪ ꓜ ꓟꓳ ꓓꓴ ꓐꓯ ꓢꓲ ꓠꓬꓲ ꓕꓱ ꓡꓱ ꓐꓰ ꓙꓻ ꓡꓯꓽ ꓘꓳ ꓙꓰˍ ꓥꓳ꓿ ꓣꓳ-ꓟ ꓕꓳ ꓶ 12 ꓕꓱ 2 ꓝꓲꓸ ꓗꓪ ꓐꓰ ꓪꓴꓸ ꓔꓴ ꓓꓴ ꓥ ꓪ꓿ ꓣꓳ-ꓟ 12 ꓕꓱ 2 ꓝꓲꓸ ꓗꓪ ꓕꓱ ꓡꓱ ꓐꓳ ꓔ ꓡꓳ꓿ ꓖꓳ ꓡꓱ ꓢꓲ ꓠꓴ ꓪꓽ ꓠꓬ ꓟꓽ ꓦ ꓡꓱ ꓢꓴ ꓞꓳ ꓙꓳ ꓚꓱꓹ ꓔꓯ ꓕꓽ ꓢꓳ꓿ ꓠꓴ ꓪꓽ ꓠꓬ ꓪꓴ-ꓢ ꓬꓲ ꓙꓲˍ ꓟ ꓐꓰ ꓬꓲ ꓠꓲꓹ ꓒꓴˍ ꓟ ꓐꓰ ꓬꓲ ꓙꓵꓻ ꓓꓰꓽˍ ꓟ ꓠꓲꓹ ꓡꓶꓽ ꓮ ꓡꓲ ꓥ ꓟ ꓢꓷꓸ ꓡꓰ ꓠꓹ ꓟ ꓠꓴ ꓪꓽ ꓕꓲ ꓠꓲꓹ ꓟ ꓡꓱꓸꓼ ꓔꓯ ꓬꓲ ꓫꓵꓼ ꓑꓶꓸ ꓡꓰ ꓝꓲ꓿ ꓧꓶꓸ ꓕꓯ ꓕꓲ ꓑꓶ ꓗꓪ ꓐꓳ ꓔ ꓟ ꓠꓬ ꓟꓲ ꓠꓯ ꓒꓬꓱꓽ ꓕꓽ ꓶꓻ ꓝꓲ ꓐꓰ ꓐꓳ ꓔ ꓡꓳ꓿ ꓕꓱ ꓗꓪ ꓠꓬ ꓟꓽ ꓦ ꓡꓱ ꓢꓴ ꓬꓲ ꓞꓳ ꓙꓳ ꓚꓱꓹˍ ꓡꓰ ꓐꓰ ꓕꓽ ꓬꓰ ꓐꓰ ꓐꓳ ꓓꓳ ꓡ ꓡꓳ꓿ ꓖꓳ ꓡꓱ ꓥ ꓟ ꓑꓶꓸ ꓓꓴ ꓠꓬꓲꓸ ꓟꓲ ꓙꓻ ꓡꓯꓽ ꓘꓳˍ ꓟ ꓠꓬ ꓔꓯ ꓢꓳꓸˍ ꓟ ꓗꓪ ꓮꓽ ꓘꓶꓸ ꓜ ꓟꓳ ꓠ ꓗꓹ ꓥ꓿ ꓮꓸ ꓫꓵ ꓖꓶ ꓟꓲ ꓠꓯ ꓕꓱ ꓟ ꓠꓯꓸꓼ ꓗꓪ ꓠꓬ ꓜꓽ ꓠꓴ ꓠꓬ ꓞꓳ ꓟꓳꓽ ꓔꓯ ꓔꓯ ꓢꓳ꓾ ꓟꓽ ꓢꓷꓸ ꓢꓴ ꓠꓬ ꓢꓷꓸ ꓢꓴ ꓔꓯ ꓔꓯ ꓢꓪꓸ ꓟ ꓮꓽ ꓟꓬꓹ ꓙꓳ ꓥ꓿ ꓕꓲ ꓫꓵꓽ ꓡꓰ ꓕꓲ ꓫꓵꓽ ꓗꓪ ꓦꓲ ꓫꓬꓹ ꓗꓪ ꓥ ꓟꓲ ꓕꓱ ꓡꓱ ꓥꓳ꓿ ꓮꓽ ꓠꓱ ꓟꓲꓽ ꓠꓱ ꓞꓳ ꓟꓴꓽ ꓦꓲ ꓗꓪ ꓦꓬꓼ ꓠꓬꓲ ꓗꓪ ꓠꓬ ꓫꓵꓸ ꓤ ꓑꓲꓸ ꓢꓲ ꓠꓲ ꓕꓱ ꓡꓱ ꓵ ꓔꓬ ꓕꓲ ꓚ ꓡꓰ ꓕꓲ ꓚ ꓔꓯ ꓢꓳ ꓡꓯꓽ ꓘꓳ ꓢꓲ ꓠꓲ ꓠꓴ ꓦꓲ ꓟ ꓡꓰ ꓕꓱ ꓡꓱ ꓫꓬꓹ ꓐꓷ ꓡ꓿ ꓥꓪ ꓖꓶ ꓠꓴ ꓦꓲ ꓟ ꓓꓲ ꓫꓬꓹ ꓓꓴ ꓥ ꓐꓯˍ ꓟ ꓔꓯ ꓢꓳˍ ꓟ ꓙꓰˍ ꓟ ꓜꓽˍ ꓟ ꓓꓳꓽˍ ꓟ ꓬꓰˍ ꓟ ꓮꓽ ꓙꓵ ꓗꓪ ꓥ ꓟꓲ ꓶꓻ ꓡꓯꓼ ꓬꓰˍ ꓗꓪ ꓛꓲ ꓥ ꓟꓲ ꓔꓬ ꓚꓱꓹ ꓙꓳ ꓚꓱꓹ ꓮꓽ ꓙꓵ ꓗꓪ ꓥ ꓟꓲ ꓟꓳꓻ ꓡꓳꓸ ꓠꓬꓲ ꓡꓳꓸ ꓠꓬꓲ ꓢꓲ ꓠꓲ ꓟꓽ ꓓ ꓜꓳꓽˍ ꓜꓳꓽˍ ꓟ ꓔꓯ ꓕꓱ ꓡꓱ ꓔꓯ ꓢꓳ ꓢꓲ ꓠꓲ ꓞꓳ ꓤ ꓠꓬ ꓕꓱ ꓡꓱ ꓢꓳ ꓙꓰˍ ꓟ ꓬꓲ ꓟꓸ ꓟꓲ ꓠꓬ ꓕꓱ ꓡꓱ ꓙꓳ ꓚꓰꓼˍ ꓐꓷ꓿ ꓠꓬꓲꓸ ꓟꓲ ꓣꓳ ꓦ ꓡꓱ ꓢꓴ ꓐꓴ ꓔꓯ ꓢꓳ ꓙꓲꓽ ꓙꓳˍ ꓟ ꓐꓰ ꓔꓯ ꓢꓳ ꓙꓲꓽ ꓟꓽ ꓙꓳˍ ꓟ ꓔꓯ ꓟꓳꓸ ꓡꓳꓸ ꓠꓬ ꓕꓯ ꓮꓽ ꓘꓶꓹ ꓣꓳ ꓚꓲˍ ꓟ ꓪꓴ-ꓢ ꓤ ꓠꓱ ꓐꓴ ꓧꓪꓸ ꓛꓲ ꓠ ꓗꓹ ꓟ ꓠꓬ ꓟꓽ ꓦ ꓡꓱ ꓢꓴ ꓪꓴ-ꓢ ꓔꓯ ꓟꓽ ꓙꓳ ꓒꓵꓽ ꓢꓴ ꓔꓯ ꓠꓽ ꓣꓳ ꓠꓽ ꓔꓯ ꓢꓳ ꓠꓹ ꓟꓽ ꓔ ꓐꓷ ꓐꓰ ꓙꓽ ꓜꓲꓼ ꓡꓰ ꓝꓲ ꓠꓲꓹ ꓫꓵˍ ꓡꓳ꓿ ꓕꓲ ꓗꓪ ꓑ ꓫꓬꓼ ꓵ ꓕꓳ ꓶ 11 ꓕꓱ 4 ꓝꓲ ꓬꓲ-ꓢꓷ-ꓡꓰ ꓡ ꓞꓳ ꓔꓯ ꓛꓳ ꓞꓹ ꓟ ꓐꓶꓽ ꓒ ꓐꓴ ꓠꓬ ꓧꓪꓽ ꓗꓪꓸ ꓔꓴ ꓡ ꓡꓳ꓿ ꓬꓲ-ꓢꓷ-ꓡꓰ ꓐꓴˍ ꓟꓲ ꓖꓳ ꓟ ꓡꓰ ꓐꓰ ꓧꓪꓽ ꓗꓪꓸ ꓔꓴ ꓡ ꓢꓲ ꓥꓪ ꓠꓴꓽ ꓧꓪꓽ ꓗꓪꓸ ꓠꓬꓲ ꓟꓽ ꓓꓻꓳ ꓐꓯ ꓢꓲ ꓥꓴ ꓔꓴ ꓡ ꓡꓳ꓿ ꓬꓲ-ꓙꓲ ꓟꓵꓽ ꓗꓪ ꓠꓬ ꓬꓲ ꓒꓵꓽ ꓐꓶꓹ ꓟꓽ ꓛꓲ ꓛꓲ ꓥꓪꓸ ꓧꓪꓽ ꓜꓽ ꓗꓷ ꓟ ꓐꓰ ꓮꓽ ꓑꓴ ꓒꓵꓽ ꓜꓲꓽ ꓘꓪꓽ ꓢꓱ ꓘꓪꓽ ꓢꓱ ꓑꓬ ꓡꓯꓼ ꓐꓰ ꓘꓪꓽ ꓢꓱ ꓑꓳ ꓡꓯ ꓜꓽ ꓗꓷ ꓟ ꓔꓯˍ ꓟꓲ ꓓꓵꓽ ꓙꓽ ꓛꓲ ꓡꓳ꓿ ꓮ ꓟꓶ ꓣꓳꓽ ꓠꓬ ꓟ-ꓠ ꓕꓱ ꓕꓲ ꓫꓵꓽ ꓡꓰ ꓙꓳˍ ꓠꓬꓲ ꓜꓽ ꓠꓲꓹ ꓶꓻ ꓠꓬꓲ ꓟꓽ ꓓꓻꓳ ꓐꓰ ꓐꓯ ꓔꓴ ꓡ ꓡꓳ꓿ ꓙꓵꓽ ꓗ 29 ꓕꓱ 5 ꓝꓲꓹ ꓗꓪ ꓕꓱ ꓡꓱ ꓐꓳ ꓔ ꓥ꓿ ꓠꓴ ꓪꓽ ꓔꓯ ꓡꓲ ꓛꓲ ꓗꓪ ꓬꓲꓼ ꓧꓳꓽ ꓧꓪꓽ ꓡꓰ 40 ꓘꓳꓼ ꓧꓳꓽ ꓚꓳ ꓔꓬ ꓕꓯ ꓠꓴ ꓪꓽ ꓖꓪꓽ ꓓꓴˍ ꓐꓰ ꓛꓲ ꓠꓲ ꓟꓽ ꓐꓲꓽ ꓡꓰ꓿ 40 ꓘꓳꓼ ꓙꓰˍ ꓖꓶ ꓛꓲ ꓠꓲ ꓕꓲ ꓜꓰꓼ ꓡꓰ ꓟꓽ ꓡꓱ ꓬꓰ ꓐꓯˍ ꓟ ꓬꓲ ꓟꓸ ꓟꓲꓽ ꓥ ꓫꓵꓽ ꓥꓳ꓿ ꓠꓬꓲꓸ ꓟꓲ ꓣꓳꓽ ꓜꓴꓻ ꓠꓬ ꓒꓵꓹ ꓫꓵꓽ ꓪꓴꓻ ꓢꓲ ꓛꓲ ꓠꓲ ꓟ ꓓꓱꓼˍ ꓖꓶ ꓮꓽ ꓘꓶꓸ ꓜꓰꓽˍ ꓟ ꓠꓬ 3 ꓘꓳꓼ ꓛꓲ ꓠꓬ ꓜꓰꓽˍ ꓐꓷˍ ꓥꓳ꓿ 1 ꓘꓳꓼ ꓦ ꓐ ꓠꓬꓲꓽ ꓢ ꓟ ꓕꓱ ꓡꓱ ꓜꓰꓽˍ ꓥꓳ꓿ ꓖꓳ ꓡꓱ ꓥ ꓟꓲ ꓟ-ꓠ ꓑ ꓑꓹ ꓜꓽ ꓢꓲ ꓠꓲ ꓙ ꓖꓴ ꓫꓱꓽ ꓔꓬ ꓟ ꓦꓬꓼ ꓠꓬꓲ ꓠꓯꓸꓼ ꓗꓪ ꓪꓴ-ꓢ ꓡꓰ ꓘꓴ ꓧꓳꓽˍ ꓟ ꓚꓱꓹ ꓠꓯꓸꓼ ꓗꓪ ꓛꓳ ꓔꓬ ꓕꓯ 40 ꓘꓳꓼ ꓓꓱꓼˍ ꓥ ꓟꓲ ꓮꓽ ꓟꓲ ꓫꓵꓻ ꓟꓲ ꓬꓲ-ꓙꓲ ꓟꓵꓽ ꓚꓬꓴ ꓮ ꓡꓲ ꓓꓱꓼ ꓡ ꓠꓬ ꓖꓳ ꓡꓯꓼ ꓕꓲ ꓡꓱꓻ ꓡꓰ ꓟꓽ ꓡꓱꓻ ꓮ ꓡꓲ ꓟꓽ ꓗ ꓬꓰ꓿ ꓐꓵ ꓞꓶꓽ ꓥ ꓟꓲ ꓮ ꓡꓲ ꓖꓪꓽ ꓡ ꓠꓬ ꓖꓳ ꓡꓯꓼ ꓕꓲ ꓔ ꓚꓰꓼ ꓥ ꓙꓳ꓿ ꓕꓱ ꓟ ꓠꓬ ꓙꓵꓽ ꓗ ꓐꓯ ꓟꓸ ꓕꓳ ꓶ ꓠꓯꓸꓼ ꓗꓪ ꓣꓳ ꓔꓯ ꓐꓯ ꓖꓶ ꓡ ꓟ 29 ꓕꓱ 5 ꓝꓲꓸ ꓗꓪ ꓕꓱ ꓡꓱ ꓔ ꓐꓷ꓿ ꓬꓲꓼ ꓤ ꓠꓬꓲ ꓤ ꓐꓴ ꓬꓲ-ꓙꓲ ꓟꓵꓽ ꓗꓪ ꓐꓰ ꓓꓳ ꓡ ꓕꓯ ꓐꓶꓽ ꓒ ꓡ ꓞꓳ ꓓꓳ ꓡ ꓥ ꓙꓳ꓿ ꓳꓸ ꓟ ꓔꓯ ꓖꓼ ꓘꓶꓹ ꓓꓵꓽ ꓙ ꓟꓶ ꓓꓳ ꓖꓶ ꓙꓳˍ ꓥ꓿ ꓮ ꓡꓲꓳ ꓐꓯ ꓠꓬ ꓬꓲ-ꓙꓲ ꓟꓵꓽ ꓗꓪ 430 ꓘꓳꓼ ꓗꓷ ꓡꓰ ꓕꓯ ꓣꓳꓽ ꓟꓲꓽ ꓔꓯ ꓖꓶ ꓠꓲ ꓬꓲ-ꓙꓲ ꓡ ꓞꓳ ꓠꓲ ꓖꓶ ꓧꓪꓽ ꓬꓰ ꓐꓷˍ ꓥꓳ꓿ ꓬꓲ-ꓙꓲ ꓡ ꓞꓳ ꓟꓲꓽ ꓔꓯ ꓖꓶ ꓮꓽ ꓡ ꓬꓲ-ꓢꓷ-ꓡꓰ ꓡ ꓞꓳ ꓖꓶ ꓧꓪꓸ ꓐꓷˍ ꓥꓳ꓿ ꓠꓶꓽ ꓧꓪ ꓒꓬꓱꓼ ꓡ ꓐꓶꓽ ꓒ ꓡ ꓞꓳ ꓥ ꓟꓲ ꓗꓷ ꓡ ꓕꓽ ꓦꓲ ꓢꓲ ꓟ ꓟ ꓦꓲ-ꓐꓬꓱ ꓡ ꓞꓳ ꓟ ꓗꓷ ꓕꓯ ꓠꓬ ꓦꓲ ꓢꓲ ꓟ ꓟ ꓖꓶ ꓓꓳ ꓬꓰ ꓕꓯ ꓬꓲ ꓖꓶ ꓖꓼ ꓓꓳ ꓬꓰ ꓟ ꓡꓰ ꓐꓰ ꓗꓹ꓿ ꓦꓲ ꓢꓲ ꓒꓽ ꓟ ꓦꓲ-ꓐꓬꓱ ꓡ ꓞꓳ ꓗꓷ ꓡꓰ ꓠꓬ ꓦꓲ ꓢꓲ ꓟ ꓟ ꓬꓲ-ꓙꓲ ꓟ ꓗꓷ ꓡꓰ ꓠꓬ ꓦꓲ ꓢꓲ ꓒꓽ ꓟ ꓡꓰ ꓖꓬꓱ ꓫꓬ ꓠꓲ ꓐꓯ ꓢꓲ ꓬꓲ ꓥ ꓟꓲ ꓟꓳ-ꓫꓲ ꓡꓰ ꓧꓳꓽˍ ꓟ ꓠꓯꓸꓼ ꓗꓪ ꓙꓲˍ ꓟ ꓫꓱꓸ ꓥ꓿ ꓖꓳ ꓡꓱ ꓥ ꓟ ꓑꓶꓸ ꓓꓴ ꓕꓲ ꓗꓪ ꓐꓶꓽ ꓒ ꓡ ꓞꓳ ꓐꓴ ꓕꓲ ꓐꓱ ꓠꓬ ꓧꓪꓽ ꓗꓪꓸ ꓔꓴ ꓡ ꓟ ꓑꓶꓸ ꓓꓴ ꓧꓪꓽ ꓗꓪꓸ ꓠꓬꓲ ꓟꓽ ꓓꓳ ꓐꓯ ꓢꓲ ꓥꓳ ꓡ ꓕꓯ ꓬꓲ-ꓢꓷ-ꓡꓰ ꓥ ꓟꓲ ꓧꓪꓽ ꓗꓪꓸ ꓠꓬꓲ ꓟꓽ ꓓꓳ ꓐꓰ ꓐꓶꓽ ꓒ ꓡ ꓞꓳ ꓔꓯ ꓔꓯ ꓢꓪꓸ ꓥ ꓙꓳ꓿ ꓬꓲ ꓟꓽ ꓫꓵꓽ ꓙꓵ ꓠꓬ ꓫꓵꓽ ꓙꓵ ꓖꓳ ꓙꓳ ꓠꓹ ꓫꓵꓽ ꓔꓯ ꓔꓯ ꓢꓪꓸ ꓥ ꓢꓲ ꓐꓯ ꓓꓽ ꓮꓽ ꓑꓴ ꓙꓳ꓾ ꓒꓵꓽ ꓬꓰ ꓔꓲꓸ ꓙꓳ꓾ ꓒꓵꓽ ꓜꓲꓽ ꓙꓳ꓾ ꓘꓪꓽ ꓢꓱ ꓙꓳ꓾ ꓮꓸ ꓒꓵꓽ ꓙꓳ꓾ ꓕꓲ ꓫꓵꓽ ꓫꓵꓽ ꓣꓳ ꓚꓲꓸ ꓫꓵꓽ ꓟꓽ ꓥ꓾ ꓘꓪꓽ ꓢꓱ ꓙꓳ꓾ ꓘꓪꓽ ꓢꓱ ꓑꓬ ꓡꓰ ꓙꓳ꓾ ꓐꓯ ꓗꓹ ꓠꓬ ꓕꓱ ꓟ ꓠꓬ ꓒꓵꓽ ꓡ ꓮ ꓠꓬ ꓤ ꓠꓬ ꓮ ꓠꓬ ꓣꓳ ꓐꓱ ꓶ ꓙꓲ ꓖꓴ ꓙꓳ ꓡ ꓡ ꓣꓳ ꓓꓵꓽ ꓙ ꓠꓬꓲ ꓮꓸ ꓫꓵ ꓡꓰ ꓙꓲ ꓖꓴ ꓟꓽ ꓙꓳ ꓟ ꓔꓯ ꓤ ꓗꓴꓷꓼ ꓓꓳ ꓗꓴꓷꓼ ꓢꓲ ꓥꓳ ꓗꓹ ꓠꓬ ꓥ ꓙꓳ꓿ ꓪꓴ-ꓢ ꓟꓲꓽ ꓙꓬ ꓥꓳ ꓥꓳ ꓢꓲ ꓠꓲ ꓦꓲ ꓠꓯꓼ ꓠꓯꓼ ꓡꓰ ꓟ ꓠ ꓟꓶꓼ ꓘꓶꓽ ꓡꓰ ꓟ ꓠ ꓮꓸ ꓫꓵ ꓟ ꓠ ꓡꓰ ꓟ ꓠ ꓡꓰ ꓟ ꓤ ꓠꓲꓹ ꓶ ꓠꓲ ꓟꓽ ꓓ ꓪ ꓐꓯ ꓢꓲ ꓠꓲ ꓟ ꓠ ꓑ ꓑꓹ ꓤ ꓢꓲ ꓙ ꓖꓴ ꓫꓱꓹ ꓕꓯ ꓮꓽ ꓢꓳꓹ ꓣꓳ ꓵ ꓗꓷ ꓟ 40 ꓘꓳꓼ ꓫꓱꓽ ꓡꓰ ꓠꓲ ꓐꓴ ꓞꓶꓽ ꓟꓽ ꓧꓽ ꓡꓰ ꓛꓲ ꓠꓲꓹ ꓡꓰ ꓟꓽ ꓐꓲ ꓗꓪ ꓛꓲ ꓟꓳ-ꓫꓲ ꓠꓬ 120 ꓘꓳꓼ ꓙꓳˍ ꓥ ꓟꓲ ꓤ ꓖꓴ ꓡꓯꓸ ꓕꓲ ꓟ ꓫꓱ ꓫꓱ ꓢꓯꓼ ꓙꓳ ꓪꓽ ꓠꓬꓹ ꓥ ꓙꓳ꓿ ꓛꓲ ꓙꓴꓽ ꓟꓽ ꓧꓷꓹ ꓢꓯꓼ ꓥ ꓟꓲ ꓟꓽ ꓡꓱ ꓬꓰ ꓟꓬ ꓢꓶꓽ ꓥ ꓟꓲ ꓟꓽ ꓶꓻ ꓡꓰ ꓕꓶꓻ ꓕꓶꓻ ꓡꓰ ꓔ ꓥ ꓐꓯˍ ꓡꓰ ꓥ꓿ ꓙꓵꓽ ꓗ ꓐꓯ ꓟꓸ ꓠꓯꓸꓼ ꓗꓪ ꓕꓱ ꓡꓱ ꓐꓯˍ꓿ ꓕꓲ ꓠꓬ ꓛꓲ ꓧꓪꓽ ꓖꓳ ꓓꓱꓽ ꓗꓪ ꓠꓻ ꓓꓴ ꓒꓬꓽ ꓓꓴ ꓟꓽ ꓙꓳ ꓙꓽ ꓥꓳꓽ ꓡꓰ ꓟꓽ ꓡꓱ ꓗꓪ ꓛꓲ ꓕꓲ ꓠꓬ ꓛꓲ ꓪꓴ-ꓢ ꓡꓰ ꓐꓲ ꓐꓲ ꓜꓲ ꓜꓲ ꓧꓳꓽ ꓛꓳ ꓔꓬ ꓟ ꓡꓰ ꓚꓪ ꓬꓲ-ꓙꓲ ꓟꓵꓽ ꓗꓪ ꓕꓲ ꓫꓵꓽ ꓡꓰ ꓟꓽ ꓥ ꓟ ꓔꓯ ꓗꓴꓷꓼ ꓗꓹ ꓠꓬꓹ ꓢꓲ ꓥꓳꓽ ꓗꓹ ꓠꓬꓹ ꓢꓲ ꓪꓴ-ꓢ ꓔꓯ ꓔꓳꓹ ꓠꓬꓹ ꓪꓴ-ꓢ ꓠꓴ ꓠꓽ ꓠꓴ ꓚꓸ ꓠꓽ ꓠꓲ ꓗꓪꓽ ꓢꓴ ꓑꓯ ꓡꓰ ꓖꓴ ꓟꓽ ꓙꓳˍ ꓐꓷ ꓟ ꓠ ꓑ ꓑꓹ ꓕꓲ ꓫꓵꓽ ꓓꓰꓽˍ ꓐꓷ ꓐꓯ ꓓꓴ ꓟ ꓤ ꓠꓲꓹ ꓶꓸ ꓠꓲ ꓟꓽ ꓓ ꓐꓰ ꓕꓱ ꓡꓱ ꓐꓯ ꓗꓷ ꓟ ꓑꓶꓸ ꓓꓴ ꓪꓴ-ꓢ ꓠꓬ ꓬꓲ ꓪꓽ ꓔꓯ ꓛꓬꓻ ꓒꓵꓽ ꓖꓶ ꓡ ꓢꓲ ꓠꓬꓲ ꓠꓴ ꓪꓽ ꓕ ꓠꓬꓲ ꓗꓷ ꓟ 40 ꓠꓬꓲ ꓡꓳꓼ ꓐꓷ ꓥ꓿ ꓕꓲ ꓠꓬꓲ ꓟ ꓕꓲ ꓘꓳꓼ 40 ꓘꓳꓼ ꓬꓲ-ꓙꓲ ꓟꓵꓽ ꓗꓪ ꓐꓰ ꓓꓳ ꓡ ꓢꓴ ꓟ ꓪꓴꓸ ꓗꓪ ꓓꓳ ꓡ ꓢꓴ ꓟ ꓠꓬ ꓞꓳ ꓑ ꓤ ꓓꓰꓽ ꓔꓯ ꓵ ꓫꓵꓽ ꓥ꓿ ꓮꓽ ꓠꓱ ꓦꓬꓼ ꓠꓬꓲ ꓗꓪ ꓠꓽ ꓠꓲ ꓤ ꓟꓶ ꓤ ꓠꓽ ꓮ ꓡꓲ ꓔꓳ ꓫꓬꓼ ꓡꓰ ꓟꓽ ꓢꓲ ꓤ ꓟꓶ ꓤ ꓔꓯ ꓟꓽ ꓵ꓿ ꓮ ꓡꓲꓳ ꓐꓯ ꓠꓬ ꓞꓳ ꓑ ꓤ ꓕꓲ ꓞꓳ ꓑ ꓤ ꓠꓬ ꓞꓳ ꓑ ꓤ ꓐꓱ ꓶ ꓠꓬ ꓤ ꓟꓶ ꓤ ꓥ ꓟ ꓑꓶꓸ ꓓꓴ ꓤ ꓟꓶ ꓤ ꓕꓲ ꓣꓳ ꓔꓯ ꓠꓬ ꓟꓽ ꓢꓪꓸ ꓪ꓿ ꓞꓳ ꓑ ꓤ ꓵ ꓕꓯ ꓤ ꓟꓶ ꓤ ꓖꓶ ꓐꓽ ꓥꓳ꓿ ꓪꓴꓸ ꓥ ꓟꓲ ꓵ ꓟꓲ ꓗꓪ ꓟꓽ ꓐ꓿ 20 ꓘꓳꓼ ꓗ ꓑꓳꓸ ꓟ ꓢꓲ ꓠꓲ ꓕꓲ ꓣꓳ ꓵ ꓥ 19 ꓘꓳꓼ ꓟ ꓖꓶ ꓟꓽ ꓢꓪꓸ ꓪ꓿ ꓪꓴꓸ ꓟ ꓟꓬ ꓖꓼ ꓤ ꓠꓱ ꓕꓲ ꓡꓱ ꓢꓪꓸ ꓔꓬ ꓓꓴ ꓟ ꓥꓳ꓿ ꓖꓳ ꓕꓯ ꓞꓳ ꓟꓴꓽ ꓖꓴ ꓐꓯ ꓠꓬ 50 ꓘꓳꓼ ꓕꓲ ꓙꓶꓻ ꓟ ꓢꓲ ꓠꓲ ꓢꓪꓸ ꓥ꓿ 60 ꓘꓳꓼ ꓟ ꓔꓯ ꓖꓶ ꓟꓽ ꓢꓪꓸ꓿ ꓪꓴꓸ ꓟ ꓖꓶ ꓞꓳ ꓤ ꓕꓲ ꓣꓳ ꓟꓽ ꓢꓪꓸ ꓡ ꓐꓷ꓿ ꓞꓳ ꓟꓳꓽ ꓒ ꓞꓳ ꓟꓳꓽ ꓟ ꓐꓴ ꓐꓰ 19 ꓘꓳꓼ ꓡꓳꓻ ꓢꓴ ꓤ ꓠꓱ ꓕꓲ ꓒꓵꓽ ꓟ ꓮ ꓠꓬ ꓙꓳˍ ꓡꓰ ꓢꓲ ꓤ ꓟꓶ ꓤ ꓕꓲ ꓒꓵꓽ ꓟ ꓮ ꓠꓬ ꓙꓳˍ ꓡꓰ ꓢꓲ ꓞꓳ ꓑ ꓤ ꓩꓯꓸ ꓡꓰ ꓟ 20 ꓘꓳꓼ ꓐꓽ ꓥꓶꓹ ꓔꓯꓹ ꓐ ꓡ ꓢꓴ ꓟꓯꓼ ꓓꓶꓽ ꓡꓯꓽ ꓘꓳ ꓐ ꓡ ꓢꓴ ꓟꓽ ꓓꓰꓽ ꓛꓳꓽ ꓫꓬꓹ ꓟꓽ ꓞꓲ ꓓꓳ ꓗꓽ ꓡ ꓓꓴ ꓟ ꓐꓶꓽ ꓒ ꓡ ꓞꓳ ꓔꓯ ꓠ ꓠꓹ ꓢꓲ ꓬꓲ ꓛꓳ ꓗꓹ ꓖꓰ ꓟ ꓑꓶꓸ ꓓꓴ ꓙ ꓟꓳ ꓔ ꓟ ꓪꓴ-ꓢ ꓬꓲ ꓖꓶ ꓙ ꓟꓸ ꓟ ꓗꓴꓷꓼ ꓗꓪ ꓛꓲ ꓟꓽ ꓓ ꓐꓰ ꓢꓲꓽ ꓫꓬ ꓕꓳ ꓶ ꓗꓪ ꓐꓰ ꓡꓳꓹ ꓢꓷꓸ ꓡꓰ ꓓ ꓥ꓿ ꓪꓴꓸ ꓟ ꓮꓸ ꓫꓵ ꓔꓯ ꓔꓯ ꓢꓳ ꓢꓲ ꓥ ꓡ꓿ ꓬꓲ ꓪꓽ ꓠꓯꓸꓼ ꓗꓪ ꓛꓳ ꓞꓹ ꓟ ꓐꓶꓽ ꓒ ꓡ ꓞꓳ ꓔꓯ ꓔꓯ ꓢꓳ ꓟ ꓑꓶꓸ ꓓꓴ ꓕꓱ ꓡꓱ ꓗꓷ ꓡꓰ ꓚꓬ ꓐꓷ ꓐꓰ ꓢꓲꓽ ꓫꓬ ꓕꓳ ꓶ ꓗꓪ ꓕꓱ ꓡꓱ ꓡꓳꓹ ꓢꓷꓸ ꓡꓰ ꓓ ꓥ꓿ ꓑ ꓫꓬꓼ ꓵ 25 ꓕꓱ ꓗꓪ 1 ꓞꓲ ꓗꓪ ꓐꓰ ꓵ ꓠꓲ ꓬꓲ-ꓢꓷ-ꓡꓰ ꓡ ꓞꓳ ꓫꓵꓻ-ꓕꓲ-ꓟꓷ ꓗꓪ ꓔꓬ ꓕꓯ ꓬꓲ ꓪꓽ ꓠꓬ ꓟꓳ-ꓮ-ꓐꓷ ꓮꓸ ꓟꓲꓽ ꓐꓴˍ ꓐꓰ ꓟꓽ ꓢꓲꓽ ꓟꓽ ꓫꓬ ꓟ ꓬꓰˍ ꓡꓳ꓿ ꓟꓳ-ꓮ-ꓐꓷ ꓡ ꓞꓳ ꓐꓴ ꓠꓲꓽ ꓔꓲꓸˍ ꓕꓯ ꓬꓲ ꓪꓽ ꓮꓸ ꓟꓲꓽ ꓐꓴ ꓡꓰ ꓬꓲ-ꓢꓷ-ꓡꓰ ꓐꓴ ꓔꓯ ꓠꓲꓽ ꓔꓲ ꓑꓮꓲ ꓗꓪ ꓡ ꓠꓹ ꓟ ꓘꓴˍ ꓡꓳ꓿ ꓖꓳ ꓕꓯ ꓬꓲ ꓪꓽ ꓠꓬ ꓖꓳ ꓗꓪ ꓜꓽ ꓓꓳ ꓢꓲ ꓑꓸ ꓡꓰ ꓢꓲ ꓐꓬꓱꓽ ꓔꓯ ꓢꓰꓼ ꓔꓲˍ ꓡꓳ꓿ 25 ꓕꓱ 9 ꓝꓲꓸ ꓗꓪ ꓠꓻ ꓓꓱꓽ ꓗꓪ ꓐꓰ ꓫꓵꓻ ꓗꓷ ꓢꓴ ꓠꓬ 24000 ꓣꓳ ꓙꓳˍ ꓡꓳ꓿ ꓫꓵꓻ-ꓕꓲ-ꓟꓷ ꓗꓪ ꓛꓲ ꓕꓯ ꓟꓳ-ꓮ-ꓐꓷ ꓢꓴ ꓑꓮꓲ ꓓꓽ ꓟ ꓬꓰˍ ꓐꓷ꓿ ꓠꓲꓽ ꓔꓯ ꓫꓱꓸ ꓖꓶˍ ꓟ ꓑꓮꓲ ꓓꓽ ꓟ ꓬꓰ ꓢꓲ ꓬꓲ-ꓢꓷ-ꓡꓰ ꓐꓴ ꓔꓯ ꓥ ꓟꓲ ꓘꓴ ꓜꓲꓼ ꓡ ꓢꓲ ꓠꓲ ꓠꓴ ꓪꓽ ꓖꓶ ꓑꓮꓲ ꓗꓪ ꓜꓽ ꓡꓯ ꓐꓰ ꓐꓯ ꓕꓯ ꓬꓲ ꓪꓽ ꓥ ꓟꓲ ꓟꓳ-ꓮ-ꓐꓷ ꓡ ꓞꓳ ꓠꓬ ꓪꓴ-ꓢ ꓔꓯ ꓟꓽ ꓢꓷꓸ ꓢꓴ ꓐꓶꓽ ꓒ ꓡ ꓞꓳ ꓟꓽ ꓦ ꓡꓱ ꓢꓴ ꓞꓳ ꓤ ꓥ ꓡꓳ꓿ ꓬꓲ ꓪꓽ ꓠꓬ ꓜꓽ ꓠꓬꓲ ꓓꓳꓻ ꓠꓬꓲ ꓠꓲꓽ ꓑꓯꓽ ꓗꓪ ꓜꓽ ꓢꓲ ꓟꓽ ꓢꓲꓽ ꓟꓽ ꓫꓬ ꓟ ꓝꓴꓲ ꓬꓰ ꓕꓯ ꓟꓳ-ꓮ-ꓐꓷ ꓡ ꓞꓳ ꓕꓲ ꓣꓳ ꓡꓰ ꓫꓵꓹ ꓫꓬ ꓟꓽ ꓐꓯˍ ꓗꓪ ꓢꓲꓽ ꓫꓬ ꓕꓳ ꓶ ꓗꓪ ꓬꓲ-ꓢꓷ-ꓡꓰ ꓡ ꓞꓳ ꓠꓬ 24000 ꓣꓳ 25 ꓕꓱ 9 ꓝꓲꓸ ꓪ ꓫꓵꓽ ꓙꓳ꓿ ꓖꓯ ꓟꓽ ꓦ ꓡꓱ ꓢꓴ ꓖꓶ ꓦꓬꓼ ꓛꓳꓽ ꓧꓪ ꓥꓳ ꓠꓯ ꓟꓽ ꓢꓲꓽ ꓟꓽ ꓫꓬ ꓝꓴꓲ ꓬꓰ ꓥꓳ ꓡꓯ꓿ ꓬꓲ ꓪꓽ ꓖꓶ ꓫꓵꓽ ꓛꓲ ꓠꓯ ꓮꓸ ꓫꓵ ꓬꓲ-ꓢꓷ-ꓡꓰ ꓡ ꓞꓳ ꓦꓲ-ꓐꓬꓱ ꓡ ꓞꓳ ꓟ ꓡꓰ ꓫꓵꓽ ꓛꓲ ꓐꓯ ꓕꓯ ꓦꓲ-ꓐꓬꓱ ꓡ ꓞꓳ ꓠꓬ ꓪꓴ-ꓢ ꓡꓰ ꓢꓲ ꓔ ꓟ ꓡ ꓞꓳ ꓥ ꓟ ꓑꓶꓸ ꓓꓴ ꓪꓴ-ꓢ ꓬꓲ ꓠꓲ ꓘꓴ ꓔ ꓟ ꓡ ꓞꓳ ꓥ ꓟ ꓑꓶꓸ ꓓꓴ ꓕꓱ ꓡꓱ ꓗꓹ ꓫꓵꓽ ꓥ ꓐꓷ꓿ ꓖꓳ ꓢ ꓕꓲ ꓜꓴ ꓟ ꓠꓬ ꓥ ꓟꓽ ꓥ ꓖꓶ ꓠꓲꓽ ꓡ ꓞꓳ ꓥ ꓟ ꓑꓶꓸ ꓓꓴ ꓮ ꓡꓲ ꓡꓰ ꓟꓽ ꓗꓹ ꓐꓷ꓿ ꓧꓪꓽ ꓖꓳ ꓓꓱ ꓕꓲ ꓛꓱꓽ ꓟ ꓕꓱ ꓔ ꓚꓬ ꓐꓷ꓿ ꓬꓲ ꓪꓽ ꓔꓯ ꓠꓬ ꓠꓻ ꓓꓱꓽ ꓗꓪ ꓐꓰ 24000 ꓣꓳ ꓫꓵꓻ ꓩꓴ ꓪ ꓢꓰꓼ ꓩꓴ ꓪ꓿ ꓠꓴ ꓪꓽ ꓙꓳ ꓕꓲ ꓠꓬꓲ ꓟ ꓠꓯꓸꓼ ꓗꓪ ꓢ ꓣꓳ ꓛꓲ ꓫꓵꓻ ꓡ ꓡ ꓡꓰ ꓣꓳ ꓠꓽ ꓡ ꓛꓶ ꓛꓶ ꓡ ꓢꓲꓽ ꓥ꓿ 1000 ꓣꓳ ꓤ ꓫꓵꓻ ꓕꓽ ꓡꓰ ꓮꓽ ꓘꓶꓻ ꓙꓳ ꓢꓲꓽ ꓥ꓿ 24000 ꓣꓳ ꓕꓲ ꓒꓵꓹ ꓟ ꓮꓸ ꓫꓵ ꓪꓴꓸ ꓠꓬꓲ ꓫꓵꓻ ꓥ꓿ ꓠꓬꓲ ꓗꓪ ꓫꓵꓻ ꓕꓲ ꓟꓶꓽ ꓗꓪ ꓟꓳꓻ ꓐꓷ ꓡ ꓞꓳ ꓐꓴ ꓐꓰ ꓬꓲ ꓪꓽ ꓮ ꓡꓲ ꓬꓰ ꓠꓬ ꓖꓳ ꓡꓱ ꓢꓳ꓾ ꓮ ꓡꓲ ꓬꓰ ꓠꓬ ꓖꓳ ꓡꓱ ꓢꓳ ꓢꓲ ꓮꓸ ꓫꓵ ꓜꓽ ꓠꓬ ꓖꓳ ꓫꓵ ꓜꓽ ꓠꓲꓽ ꓑꓯꓽ ꓗꓪ ꓮ ꓡꓲ ꓬꓰ ꓠꓬ ꓖꓳ ꓡꓱ ꓙꓰ꓿ ꓮꓲ ꓪꓽ ꓝꓴꓲ ꓮꓸ ꓫꓵ ꓬꓰ ꓠꓬ ꓣꓳ ꓖ ꓟꓲ ꓕꓱ ꓡꓱ ꓢꓳ ꓔꓬ ꓕꓽ ꓠꓻ ꓡꓰꓳ ꓫꓵꓻ ꓖꓳ ꓡꓰꓳ ꓐꓰ ꓢꓷ ꓪ ꓓꓻ ꓥ꓿ 1 ꓢ-ꓟꓴ-ꓬꓲ ꓕꓳ ꓶ 8 ꓕꓱ 5 ꓝꓲꓸ ꓗꓪ ꓠꓬ ꓢ-ꓟꓴ-ꓬꓲ ꓔꓯ ꓕꓱ ꓡꓱ ꓐꓯ ꓡ ꓪ꓿ ꓐꓶꓽ ꓒ ꓡ ꓞꓳ ꓪ ꓔꓲ ꓙꓳˍ ꓟ ꓡꓰ ꓐꓰ ꓥꓪ ꓠꓴꓽ ꓖꓶ ꓪ ꓔꓲ ꓕꓲ ꓣꓳ ꓠꓵˍ ꓥ ꓐꓰ ꓐꓯ ꓓꓳ ꓡꓳ꓿ ꓐꓶꓽ ꓒ ꓐꓴ ꓔꓯ ꓢꓪꓸˍ ꓥ꓾ ꓟꓽ ꓦ ꓡꓱ ꓢꓴ ꓔꓯ ꓢꓪꓸˍ ꓐꓷ꓿ ꓬꓲ-ꓢꓷ-ꓡꓰ ꓐꓴ ꓠꓯꓸꓼ ꓗꓪ ꓢ-ꓟꓴ-ꓬꓲ ꓦꓬꓼ ꓠꓬꓲ ꓗꓪ ꓛꓲ ꓪ ꓔꓲ ꓟꓽ ꓙꓳˍ꓿ ꓬꓲ ꓪꓽ ꓪ ꓔꓲ ꓠꓬ ꓪꓴ-ꓢ ꓥꓳ꓿ ꓪꓴ-ꓢ ꓠꓬ ꓮ ꓡꓲ ꓬꓰ ꓐꓯ ꓠꓬ ꓖꓳ ꓡꓱ ꓛꓳ ꓔꓬ ꓟ ꓥ ꓡꓳ꓿ ꓪꓴ-ꓢ ꓪ ꓔꓲ ꓣꓱꓽ ꓔꓬ ꓕꓯ ꓦ ꓟꓲ ꓢ ꓢ ꓬꓲꓼ ꓛꓲ ꓟꓳꓼ ꓡꓳ ꓓꓶꓽ ꓔ ꓖꓶ ꓔ ꓛꓲ ꓮꓸ ꓫꓵ ꓡꓰ ꓢꓲ ꓓꓴ ꓪꓴꓽ ꓧꓶ ꓓꓴ ꓓꓵꓽ ꓙ ꓪꓴꓽ ꓧꓶ ꓓꓴ ꓟꓽ ꓙꓳ꓿ ꓟꓯꓼ ꓜꓽ ꓖꓶ ꓟꓽ ꓛꓵ꓾ ꓟꓯꓼ ꓐꓴ ꓞꓲ ꓙꓲ ꓟꓽ ꓛꓵ꓾ ꓟꓯꓼ ꓒ ꓬꓰ ꓟꓽ ꓛꓵ꓿ ꓕꓱ ꓡꓱ ꓐꓰ ꓢꓲ ꓡꓲ ꓤ ꓔꓬ ꓢꓲ ꓮꓽ ꓟ ꓣꓳ ꓮꓽ ꓟ ꓡꓳꓸ ꓤ ꓢꓲ ꓮꓽ ꓟ ꓦ ꓟꓲ ꓗꓪ ꓮꓽ ꓟ ꓛꓱꓼ ꓡꓱꓼ ꓐꓱ ꓤ ꓬꓰ ꓤ ꓢꓲ ꓔꓬ ꓫꓵꓽ ꓥ꓿ ꓟꓷꓽ ꓠꓷꓹ ꓝꓸ ꓒ ꓠꓲ ꓔꓲ ꓑꓹ ꓠꓽ ꓠꓲ ꓣꓳ ꓔꓯ ꓛꓳꓽ ꓙꓳ ꓢꓴ ꓡ ꓪ꓿ ꓖꓳ ꓡꓱ ꓠꓬꓲ ꓤ ꓞꓳ ꓑꓸ ꓤ ꓐꓴ ꓠꓬ ꓐꓽ ꓥꓶ ꓔꓯꓽ ꓢꓸ ꓕꓽ ꓔꓯꓽ ꓢꓲ ꓡꓯꓻ ꓦ ꓐꓯ ꓠꓬ ꓙꓰ ꓛꓳꓽ ꓙꓳ ꓢꓲ ꓡꓯ ꓓꓶꓽ ꓧꓪꓸ ꓡꓰ ꓕꓱ ꓡꓱ ꓔꓳꓸ ꓫꓵꓽ ꓦꓬꓼ ꓠꓬꓲ ꓥ꓿ ꓢꓲ ꓡꓲ ꓢ-ꓟꓴ-ꓬꓲ ꓦꓬꓼ ꓠꓬꓲ ꓗꓪ ꓛꓲ ꓙꓵꓽ ꓔꓬ ꓥ꓿ ꓖꓳ ꓟ ꓗꓹ ꓠꓯꓸ ꓢ-ꓟꓴ-ꓬꓲ ꓟꓳꓼ ꓡ ꓕꓯ ꓬꓲ-ꓢꓷ-ꓡꓰ ꓐꓴ ꓐꓯˍ ꓟ ꓠꓬ ꓮ ꓐꓶꓽ ꓒ ꓡ ꓞꓳ ꓐꓴ ꓡꓰ ꓪ ꓔꓲ ꓙꓳ ꓠꓬꓲ ꓟꓲ ꓓꓳꓽ ꓙꓳ ꓠꓬꓲ ꓪꓽ ꓠꓬꓲ ꓠꓬꓲˍ ꓡꓰ ꓔ ꓐꓷ ꓥ꓿ ꓖꓳ ꓡꓱ ꓠꓬꓲ ꓣꓳ ꓥ ꓟꓲ ꓕꓱ ꓡꓱ ꓬꓰ ꓠꓹ ꓟ ꓥꓪ ꓠꓴꓽ ꓔꓯ ꓖꓶ ꓪ ꓔꓲ ꓕꓲ ꓣꓳ ꓖꓶ ꓡꓯ ꓐꓰ ꓔꓬ ꓡꓳ꓿ ꓖꓳ ꓡꓱ ꓓꓰꓽ ꓗꓷ ꓕꓯ ꓪꓴ-ꓢ ꓡꓰ ꓐꓯˍ ꓠꓬ ꓢ-ꓟꓴ-ꓬꓲ ꓔꓯ ꓐꓯ ꓖꓶˍ ꓟ ꓠꓬ ꓪ ꓔꓲ ꓙꓳ ꓡ ꓕꓯ ꓠꓬ ꓕꓱ ꓟꓬ ꓫꓵꓽ ꓶꓻ ꓡꓲꓽ ꓡ ꓥꓳ꓿ ꓪ ꓔꓲ ꓙꓽ ꓫꓬꓹ ꓚ ꓥꓳ꓾ ꓐꓱ ꓕꓴꓽ ꓚ ꓥꓳ꓾ ꓦꓲ ꓫꓬꓹ ꓚ ꓥꓳ꓾ ꓠꓴ ꓪꓽ ꓜꓽ ꓠꓱ ꓟ ꓢ ꓣꓳ ꓙꓳ ꓡ ꓠꓬ ꓠꓬꓲꓽ ꓣꓳ ꓟ ꓠꓬ ꓪ ꓔꓲ ꓟꓯꓼ ꓬꓰ ꓠ ꓗꓹ ꓥꓳ꓾ ꓠꓬꓲꓽ ꓣꓳ ꓟ ꓠꓬ ꓠꓴ ꓔꓯ ꓦꓱꓽ ꓢꓴ ꓬꓰ ꓪ ꓥꓳ꓿ ꓠꓴ ꓪꓽ ꓜꓽ ꓟꓶ ꓡꓯꓸ ꓐꓴ ꓜꓽ ꓟꓶ ꓜꓽ ꓮꓸ ꓟꓲꓽ ꓦꓵꓻ ꓡ ꓥꓳ ꓐꓯ ꓠꓬ ꓪ ꓔꓲ ꓐꓴ ꓞꓶꓽ ꓞꓶꓽ ꓢꓴ ꓖꓳ ꓗꓪ ꓟꓯꓼ ꓜꓽ ꓔꓯ ꓜꓻ ꓚꓬꓴ ꓪꓴꓽ ꓚ ꓢꓴ ꓑꓸ ꓑꓸ ꓑꓵꓹ ꓢꓴ ꓫꓪ ꓧꓶꓽ ꓑꓵꓹ ꓢꓴ ꓬꓲ ꓛꓬ ꓥꓳ꓿ ꓟꓶ ꓙꓵꓽ ꓢꓴ ꓟꓯꓼ ꓐꓴ ꓞꓶꓽ ꓙꓵꓽ ꓢꓴ ꓬꓲ ꓛꓬ ꓥꓳ꓿ ꓠꓴ ꓪꓽ ꓜꓽ ꓠꓱ ꓐꓴ ꓧꓳꓺ ꓓꓶꓽ ꓧꓳꓸ ꓡ ꓥ ꓠꓬ ꓟꓯꓼ ꓶꓻ ꓜꓽ ꓓꓶꓽ ꓢꓴ ꓮꓽ ꓟꓬꓹ ꓫꓵꓽ ꓬꓰ ꓢꓲ ꓠꓬꓲ ꓠꓴ ꓪꓽ ꓕꓱ ꓡꓱ ꓐꓱ ꓬꓰ ꓟꓽ ꓪ ꓕꓱ ꓡꓱ ꓐꓯ ꓖꓶ꓿ ꓢ-ꓟꓴ-ꓬꓲ ꓠꓲ ꓕꓱ ꓡꓱ ꓐꓯ ꓖꓶ꓿ ꓥ ꓝꓲ ꓥꓪ ꓠꓴꓽ ꓠꓬ ꓮ ꓡꓲ ꓬꓲ ꓖꓶ ꓬꓰ ꓥꓳ꓿ ꓪ ꓔꓲ ꓕꓲ ꓣꓳ ꓖꓶ ꓡꓯ ꓐꓯ ꓕꓯ ꓢꓳ-ꓡꓳ ꓖꓶ ꓡ ꓪ꓿ ꓢꓳ-ꓡꓳ ꓖꓶ ꓡ ꓟ ꓦꓬꓼ ꓠꓬꓲ ꓠꓯꓸ ꓗꓪ ꓢꓳ-ꓡꓳ ꓓ-ꓪꓵ ꓢꓳ-ꓡꓳ-ꓟꓳ ꓪ ꓔꓲ ꓢ ꓟꓽ ꓗꓴꓸ ꓕꓯ ꓬꓰ ꓔꓳꓹ ꓟꓽ ꓓꓳ꓿ ꓟꓯꓻ ꓟꓽ ꓘꓴ ꓕꓲ ꓗꓪ ꓬꓳ-ꓧꓳ-ꓐꓴ ꓦꓬꓼ ꓠꓬꓲ ꓛꓲ ꓡ ꓟ ꓦꓬꓼ ꓠꓬꓲ ꓠꓯꓸꓼ ꓗꓪ ꓕꓲ ꓪ ꓔꓲ 12 ꓕꓱ 4 ꓝꓲꓸ ꓠꓯꓸꓼ ꓗꓪ ꓮꓸ ꓫꓵ ꓗꓷ ꓡꓰ ꓥ ꓐꓯ ꓕꓯ ꓠꓬ ꓢꓳ-ꓡꓳ-ꓟꓳ ꓫꓵꓻ ꓗꓷ ꓡꓰꓳ꓿ ꓢꓳ-ꓡꓳ-ꓟꓳ ꓫꓵꓻ ꓗꓷ ꓡꓰ ꓠꓬ ꓬꓲ ꓤ ꓬꓳ-ꓧꓳ-ꓐꓴ ꓪ ꓔꓲ ꓣꓱꓽ ꓡ ꓪ꓿ ꓪ ꓔꓲ ꓣꓱꓽ ꓡ ꓕꓯ ꓑ ꓫꓬꓼ ꓐꓴ ꓮꓽ ꓙꓵ ꓜꓲꓼ ꓡꓳ꓿ ꓑ ꓫꓬꓼ ꓐꓴ ꓮꓽ ꓙꓵ ꓜꓲꓼ ꓡ ꓪ ꓔꓲꓳ꓾ ꓠꓴ ꓪ ꓔꓲ ꓬꓰ ꓡ ꓕꓯ ꓥꓪ ꓠꓴꓽ ꓠꓴ ꓔꓯ ꓕꓲ ꓘꓶꓽ ꓖꓪ ꓙꓱ ꓓꓴ ꓙꓳˍ ꓥ꓿ ꓠꓴ ꓐꓹ ꓐ ꓡꓲ ꓛꓲ ꓠꓬ ꓥꓪ ꓠꓴꓽ ꓔꓯ ꓒ ꓕ ꓠꓹ ꓟ ꓕꓽ ꓬꓰ ꓝꓲ ꓡꓯ꓾ ꓶꓻ ꓡꓲꓽ ꓟ ꓕꓽ ꓟꓯꓻ ꓝꓲ ꓡꓯ꓿ ꓮ ꓡꓲ ꓶ ꓥꓪ ꓠꓴꓽ ꓔꓳꓹ ꓟꓽ ꓓ ꓪ꓾ ꓥꓪ ꓠꓴꓽ ꓛꓱꓼ ꓡꓱꓼ ꓐꓱ ꓶ ꓟꓳꓼ ꓠꓯꓸ ꓖꓴ ꓪ꓾ ꓥꓪ ꓠꓴꓽ ꓦꓲ ꓶ ꓟꓶꓽ ꓦ ꓜꓯꓻ ꓠꓲ ꓟꓽ ꓓ ꓪ꓾ ꓥꓪ ꓠꓴꓽ ꓚꓲꓸ ꓛꓬ ꓟꓲꓽ ꓟ ꓬꓰ ꓟꓽ ꓪ꓾ ꓮ ꓣꓳ ꓟ ꓡꓰ ꓟꓽ ꓙꓳ ꓖꓴ ꓪ꓾ ꓐꓴ ꓞꓶꓽ ꓡꓰ ꓫꓵꓽ ꓟꓽ ꓖꓪ꓾ ꓬꓲ ꓟꓵ ꓡꓰ ꓞꓶꓽ ꓓꓴ ꓟꓽ ꓙꓳ ꓡꓰ ꓪ꓿ ꓖꓳ ꓠꓬꓲ ꓠꓴ ꓪ ꓔꓲ ꓣꓱꓽ ꓡ ꓕꓯ ꓠꓽ ꓥꓪ ꓠꓴꓽ ꓔꓯ ꓠꓽ ꓠꓲꓹ ꓗꓯ ꓠꓴ ꓐꓹ ꓐ ꓡꓲ ꓛꓲ ꓶꓻ ꓟ ꓕꓽ ꓟꓯꓻ ꓝꓲ ꓡꓯ꓾ ꓠꓴ ꓔꓯ ꓓꓰꓽˍ ꓥꓳ ꓐꓯˍ꓿ ꓢ ꓠꓬꓲ ꓕꓽ ꓢꓲ ꓒꓳꓹ ꓖꓶˍ ꓠꓲ ꓡꓯꓼ꓿ ꓢ ꓠꓬꓲ ꓕꓽ ꓐꓯ ꓠꓬ ꓜꓽ ꓖꓴ ꓡꓯꓸ ꓐꓴ ꓬꓲ ꓓꓰꓸ ꓕꓲ ꓙꓶˍ ꓟ ꓬꓳ-ꓧꓳ-ꓐꓴ ꓕꓲ ꓙꓶˍ ꓟ ꓔꓯ ꓠ ꓠꓬꓲ ꓠꓬ ꓒꓲꓼ ꓚꓳ ꓛꓲ ꓢꓴ ꓐꓰ ꓠꓴ ꓐꓹ ꓐ ꓡꓲ ꓛꓲ ꓕꓯꓽ ꓢꓲ ꓓꓰꓽˍ ꓕꓯ ꓠꓬ ꓠꓴ ꓶꓻ ꓡꓳ ꓡꓰ ꓝꓲˍ ꓐꓯˍ ꓟ ꓠꓬ ꓠꓴ ꓠꓬ ꓞꓳ ꓖꓴꓽ ꓞꓳ ꓛꓲ ꓥ꓿ ꓮꓽ ꓐ ꓙꓵꓽ ꓝꓲꓸ ꓟ ꓠꓬ ꓥꓪ ꓡꓯꓼ ꓠꓬꓲ ꓜꓽ ꓜꓽ ꓟ ꓪꓽ ꓔ ꓥ꓿ ꓥꓪ ꓠꓲ ꓠꓲ ꓙꓲ ꓙꓲ ꓩꓴ ꓓꓴ ꓥ ꓐꓯ ꓓꓴ ꓟ ꓕꓱ ꓡꓱ ꓐꓯ꓿ ꓮꓽ ꓐ ꓠꓲ ꓠꓲ ꓢꓲ ꓗꓸ ꓓ ꓠꓲ ꓫꓳꓽ ꓢꓲ ꓒꓲꓼ ꓓ ꓠꓲ ꓒꓲꓼ ꓥ꓿ ꓥꓪ ꓠꓲ ꓠꓽ ꓠꓲ ꓖꓪ ꓗꓲꓸ ꓟꓲ ꓗꓹ ꓢꓲ ꓢꓲ ꓒ ꓦꓬꓼ ꓟ ꓠꓲ ꓔꓶꓸ ꓝꓲ ꓓꓴ ꓥ ꓕꓱ ꓡꓱ ꓐꓯ꓿ ꓪꓴꓸ ꓕꓽ ꓢꓲ ꓠꓴ ꓔꓯ ꓙꓳ ꓡ ꓢꓲ ꓠꓲ ꓠꓴ ꓔꓯ ꓠ ꓠꓹ ꓡ ꓟꓽ ꓥ ꓠꓬ ꓑ ꓫꓬꓼ ꓘꓶꓽ ꓔꓯ ꓢꓲ ꓠꓴ ꓠ ꓠꓹ ꓠꓬꓲ ꓓꓰꓽ ꓜꓲꓽ ꓠꓽ ꓠꓴ ꓠꓽ ꓕꓽ ꓗꓷ ꓞꓳ ꓖꓴꓽ ꓞꓳ ꓛꓲ ꓐꓯ ꓠꓴ ꓜꓽ ꓖꓴ ꓡꓯꓸ ꓐꓴ ꓠꓲ ꓕꓱ ꓢꓯꓼ ꓖꓶ꓿ ꓞꓳ ꓟꓳꓽ ꓒ ꓠꓲ ꓢꓯꓼ ꓖꓶˍ ꓟ ꓠꓽ ꓠꓲ ꓪꓽ ꓔꓲꓳ꓿ ꓑ ꓫꓬꓼ ꓐꓴ ꓠꓵꓽˍ ꓟ ꓡꓰ ꓐꓰ ꓬꓲ ꓪꓽ ꓔꓯ ꓒꓳꓹ ꓖꓶ ꓶꓻ ꓟ ꓡꓳꓹ ꓡꓰ ꓝꓲ꓿ ꓳꓸ ꓕꓽ ꓠꓬ ꓠꓴ ꓠꓬ ꓢꓲ ꓡꓲ ꓐꓰ ꓔꓬ ꓪ ꓥꓳ ꓐꓰ ꓢꓳ-ꓡꓳ-ꓟꓳ ꓦꓬꓼ ꓠꓬꓲ ꓗꓪ ꓣꓱꓽ ꓗꓷ ꓟ ꓞꓳ ꓟꓳꓽ ꓞꓳ ꓔꓲ ꓐꓴ ꓠꓬ ꓕꓱ ꓡꓱ ꓒꓳꓹ ꓖꓶ꓿ ꓕꓱ ꓠꓬꓲꓽ ꓘꓶꓽ ꓟ ꓔꓯ ꓬꓲ ꓢꓲ ꓠꓬꓲ ꓔꓯ ꓬꓲ ꓠꓬ ꓟꓲ ꓓꓳꓽ ꓧꓪ ꓧꓪ ꓔꓲ ꓔ ꓥꓳ ꓡꓯ ꓥ꓿ ꓖꓳ ꓐꓯ ꓙꓽ ꓖꓴ ꓡꓯꓸ ꓐꓴ ꓘꓶꓽ ꓔꓯ ꓠ ꓠꓹ ꓢꓲ ꓠꓲ ꓥꓪ ꓠꓴꓽ ꓮꓽ ꓐꓽ ꓙꓴꓽ ꓝꓲꓸ ꓠꓬ ꓥꓪ ꓡꓯꓼ ꓠꓬꓲ ꓗꓶꓸ ꓔꓶꓸ ꓟ ꓪꓴꓽ ꓔ ꓥ꓾ ꓮꓸ ꓫꓸ ꓠꓬꓲ ꓟ ꓪꓴꓽ ꓔ ꓥ꓾ ꓥꓪ ꓠꓬ ꓜꓶꓸ ꓜꓶꓸ ꓩꓴ ꓥ ꓐꓯ ꓓꓴ ꓟ ꓩꓴ ꓗꓷ ꓡ ꓓꓽ ꓖꓪ ꓬꓲ-ꓢꓷ-ꓡꓰ ꓞꓲ ꓪꓴꓽ ꓟ ꓠꓽ ꓠꓬꓪ ꓔ ꓔ ꓢꓲ ꓬꓲ-ꓙꓲ ꓟꓵꓽ ꓗꓪ ꓚꓳꓸ ꓬꓲꓼ ꓡ ꓢꓴ ꓟ ꓙꓱ-ꓣꓴ-ꓐꓳ꓾ ꓙꓱ-ꓣꓴ-ꓐꓳ ꓔꓯ ꓔ ꓖꓰ ꓢꓲ ꓠꓲ ꓙꓱ-ꓣꓴ-ꓐꓳ ꓔꓯ ꓪ ꓔꓲ ꓗꓷ ꓗꓷ ꓢꓲ ꓠꓲ ꓞꓲ ꓪꓴꓽ ꓟ ꓠꓬꓲꓸ ꓙꓳ꓿ ꓬꓲ ꓠꓯꓸꓼ ꓗꓪ ꓠꓬ ꓬꓴ-ꓔ ꓕꓲ ꓪꓳꓼˍ ꓐꓰ ꓐꓲ-ꓠꓬ-ꓟꓲ ꓜꓽ ꓜꓽ ꓕꓲ ꓟ ꓕꓲ ꓔ ꓞꓹ ꓪ꓿ ꓕꓲ ꓠꓬꓲ ꓟ ꓒꓬꓱꓼ ꓡꓳ ꓙꓳ꓿ ꓮꓸ ꓫꓵ ꓪꓴꓸ ꓠꓬꓲ ꓪꓴ-ꓢ ꓡꓰ ꓬꓲ ꓪꓽ ꓔꓯ ꓬꓲ ꓪꓴꓸ ꓡꓰ ꓟꓸ ꓔ ꓥꓳ꓿ ꓐꓶꓽ ꓒ ꓔꓯ ꓕꓽ ꓔꓯ ꓢꓳ꓾ ꓐꓶꓽ ꓒ ꓪ ꓔꓲ ꓙꓳˍ ꓟ ꓑꓬꓱꓽˍ ꓟ ꓥ꓾ ꓢꓻˍ ꓟ ꓥ꓾ ꓮꓽ ꓘꓶꓻ ꓫꓸ ꓙꓵ ꓥ꓾ ꓶꓻ ꓟꓯꓼ ꓠ ꓗꓹ ꓥ꓾ ꓟꓯꓼ ꓜꓽ ꓜꓽ ꓖꓶ ꓜꓽ ꓠ ꓗꓹ ꓥ꓾ ꓐꓯ ꓥ ꓟꓲ ꓟꓸ ꓟꓽ ꓠ ꓕꓽ ꓪ ꓔꓲ ꓢ ꓜꓶꓻ ꓗꓳꓸ ꓪꓰ ꓕꓯ ꓬꓲ ꓪꓽ ꓖꓶ ꓪꓴꓽ ꓧꓶˍ ꓟ ꓪꓴꓸ ꓕꓽ ꓢꓷꓸ ꓢꓷꓸ ꓡꓰꓳ꓿ ꓟꓽ ꓥ ꓡ꓿ ꓟꓽ ꓥ ꓚꓰꓼ ꓥꓳ꓿ ꓪꓴ-ꓢ ꓔꓯ ꓪ ꓔꓲ ꓣꓱꓽ ꓝꓸ ꓚꓰꓼ ꓥꓳ ꓐꓯ ꓠꓬ ꓬꓲ-ꓢꓷ-ꓡꓰ ꓐꓴ ꓕꓱ ꓡꓱ ꓪꓴꓽ ꓧꓶ ꓟꓽ ꓛꓵ ꓫꓵꓽ ꓥ ꓪ꓿ ꓖꓳ ꓡꓱ ꓥ ꓟꓲ ꓐꓶꓽ ꓒ ꓔꓯ ꓔꓯ ꓢꓳꓺˍ ꓟ ꓠꓬ ꓕꓱ ꓡꓱ ꓞꓳ ꓡꓰ ꓚꓱꓹ ꓐꓬ ꓡꓰ ꓚꓱꓹ ꓥ ꓐꓷˍ ꓐꓰ ꓕ ꓟꓲ ꓡꓰ ꓝꓲ꓿ ꓬꓲ ꓚꓰ ꓪꓴꓸ ꓕꓳ ꓶ 19 ꓕꓱ 8 ꓝꓲ ꓠꓯꓸꓼ ꓗꓪ ꓡꓳ-ꓔꓶ ꓐꓯˍ ꓟ ꓕꓲ ꓟ ꓙꓳ ꓥ꓿ ꓡꓳ-ꓔꓶ ꓐꓯˍ ꓟ ꓕꓱ ꓟ ꓠꓬ ꓮ-ꓐ-ꓡ-ꓦ ꓬꓲ ꓤ ꓓꓴ ꓥ ꓢꓲ ꓢꓳ-ꓓꓳ-ꓟ ꓐꓰ ꓳ-ꓟꓷ-ꓡ ꓡꓳ ꓒꓱ ꓗꓪ ꓙꓲ ꓓꓵꓽ ꓙꓰˍ ꓟ ꓥꓳ꓿ ꓖꓳ ꓡꓱ ꓓꓵꓽ ꓬꓰ ꓕꓯ ꓡꓳ-ꓔꓶ ꓠꓬ ꓢꓳ-ꓓꓳ-ꓟ ꓐꓰ ꓳ-ꓟꓷ-ꓡ ꓢꓴ ꓔꓯ ꓔꓯ ꓢꓳ ꓪ꓿ ꓢꓳ-ꓓꓳ-ꓟ ꓐꓰ ꓳ-ꓟꓷ-ꓡ ꓢꓴ ꓕꓱ ꓟ ꓠꓽ ꓠꓲ ꓦꓬꓼ ꓛꓳꓽ ꓧꓪ ꓝꓴꓲ ꓪꓴ-ꓢ ꓟꓽ ꓠꓲꓹ ꓒꓴˍ ꓟ ꓝꓴꓲ ꓬꓰ ꓢꓴ ꓙꓳ ꓙꓳ ꓪꓴꓸ ꓕꓲ ꓫꓵꓽ ꓟ ꓥ ꓪ꓿ ꓮꓸ ꓫꓵ ꓪꓴꓸ ꓠꓬꓲ ꓡꓳ-ꓔꓶ ꓮꓸ ꓫꓵ ꓪꓴꓸ ꓠꓬꓲ ꓢꓳ-ꓓꓳ-ꓟ ꓔꓯ ꓔꓯ ꓢꓳˍ ꓐꓯ ꓕꓯ ꓠꓬ ꓬꓲ ꓦꓲ ꓗꓪ ꓟꓴꓽ ꓗꓪ ꓝꓲ ꓓꓴ ꓠꓬꓲꓽ ꓣꓳ ꓡ ꓕꓯ ꓬꓲ ꓟꓲꓽ ꓙꓽ ꓟꓶ ꓡꓯꓸ ꓠꓬꓲꓽ ꓫꓵꓸ ꓙꓳ ꓥ꓿ ꓥꓪ ꓙꓽ ꓟꓶ ꓡꓯꓸ ꓠꓬꓲꓽ ꓫꓵꓸ ꓟ ꓠꓴ ꓪꓽ ꓔꓯꓹ ꓮ ꓡꓲ ꓬꓰ ꓟ ꓬꓰ ꓗꓹ ꓝꓴꓲ ꓬꓰ ꓠꓹ ꓟ ꓡꓯꓼ ꓙꓱ ꓗꓷꓳ꓿ ꓕꓱ ꓡꓱ ꓡꓯꓼ ꓙꓱ ꓐ ꓡ ꓟ ꓠꓬ ꓢꓳ-ꓓꓳ-ꓟ ꓢꓴ ꓠꓬ ꓦꓬꓼ ꓛꓳꓽ ꓧꓪ ꓟ ꓔꓯ ꓠꓬ ꓝꓴꓲ ꓟꓽ ꓢꓪ ꓟ ꓑꓶꓸ ꓓꓴ ꓗꓽ ꓠꓬꓹ ꓓꓴ ꓡꓰ ꓛꓬ ꓚꓬꓹ ꓟ ꓑꓶꓸ ꓓꓴ ꓬꓲ ꓠꓯꓸꓼ ꓗꓪ ꓥ ꓟꓲ ꓡꓳ-ꓔꓶ ꓠꓯꓸꓼ ꓗꓪ ꓟꓲ ꓕꓱ ꓡꓱ ꓓꓵꓽ ꓬꓰ ꓢꓲ ꓠꓬꓲ ꓥꓪ ꓟꓲ ꓔꓯ ꓠꓴ ꓪꓽ ꓡꓰ ꓬꓰ ꓗꓹ ꓡꓯꓼ ꓙꓱ ꓧꓶꓳ꓿ ꓳꓸ ꓟ ꓠꓬ ꓢꓳ-ꓓꓳ-ꓟ ꓔꓯ ꓢꓳ ꓟꓶˍ ꓟ ꓐꓶꓽ ꓒ ꓡ ꓞꓳ ꓔꓯ ꓢꓳ ꓟꓶˍ ꓟ ꓡꓳ-ꓔꓶ ꓠꓯꓸꓼ ꓗꓪ ꓙꓳˍ ꓟ ꓥ꓿ ꓖꓳ ꓟ ꓤ ꓟꓶ ꓠꓬꓲ ꓠꓯꓸꓼ ꓗꓪ ꓢꓳ-ꓓꓳ-ꓟ ꓡꓳ ꓒꓱ ꓗꓪ ꓐꓰ ꓛꓰꓹ ꓐꓯ ꓥ ꓟꓲ ꓡꓳ-ꓔꓶ ꓠꓽ ꓛꓰꓹ ꓠꓲꓹ ꓟꓽ ꓫꓵ꓿ ꓪꓴꓸ ꓥ ꓟꓲ ꓮ-ꓐ-ꓡ-ꓦ ꓒꓬꓱꓼ ꓟꓬ ꓤ ꓔꓯ ꓡꓳꓸ ꓢꓲ ꓠꓲ ꓡꓳꓽ ꓔꓶ ꓔꓯ ꓟꓽ ꓓ ꓟꓽ ꓞ ꓡꓯꓼ ꓪꓵ ꓞꓰꓹ ꓞꓰꓹ ꓙꓱꓽ ꓢꓲ ꓠꓲ ꓖꓳ ꓓꓳ ꓬꓰˍ ꓟ ꓕꓲ ꓫꓵꓽ ꓟꓽ ꓥ ꓠꓬ ꓬꓲ ꓟꓽ ꓔꓶ ꓡꓯ꓿ ꓠꓯꓼ ꓠꓯꓼ ꓠꓲꓽ ꓞ ꓔꓶ ꓐꓯ ꓖꓶ ꓟꓽ ꓔꓶ ꓡꓯ꓿ ꓖꓳ ꓡꓱ ꓥ ꓟꓲ ꓦꓲ ꓢꓲ ꓟ ꓡꓯꓼ ꓒꓯꓹ ꓐꓰ ꓡꓳꓽ ꓔꓶ ꓡꓯꓼ ꓒꓯꓹ ꓔꓯ ꓙꓱꓽ ꓟꓴꓽ ꓗꓪ ꓝꓲ ꓓꓴ ꓕꓲ ꓣꓳ ꓟ ꓠꓬꓲꓸ ꓖꓳ ꓡꓳ ꓩꓴ꓿ ꓝꓮꓲ ꓬꓲ ꓮ ꓟꓲꓽ ꓠꓬꓲꓽ ꓫꓵꓸ ꓟ ꓡꓯꓼ ꓒꓯꓹ ꓙꓱꓽ ꓢꓲ ꓠꓬꓲꓸ ꓖꓳ ꓡꓳ ꓩꓴ ꓕꓲ ꓣꓳ ꓬꓰ ꓢꓲ ꓠꓲ ꓗꓸ ꓠꓯꓸ ꓢꓲ ꓗꓪ ꓕꓽ ꓒꓳꓹ ꓐꓯ ꓡꓰ ꓠꓲ ꓬꓲ ꓦꓲ ꓢꓲ ꓟ ꓗꓸ ꓠꓯꓸ ꓢꓲ ꓔꓲ ꓒꓳꓹ ꓗꓸ ꓠꓯꓸ ꓢꓲ ꓖꓸ ꓘꓴꓽ ꓗꓪ ꓛꓲ ꓕꓯ ꓟꓴ ꓐꓶ ꓕꓲ ꓣꓳ ꓦꓵꓻ ꓓꓳ ꓡ꓾ ꓮꓸ ꓟꓶ ꓕꓲ ꓣꓳ ꓦꓵꓻ ꓓꓳ ꓡ꓿ ꓬꓲ ꓟꓲꓽ ꓠꓬꓲꓽ ꓫꓵꓸ ꓗꓪ ꓐꓰ ꓬꓲ ꓐꓹ ꓐ ꓗꓪ ꓐꓰ ꓜꓽ ꓠꓬꓲꓽ ꓫꓵꓸ ꓟꓶ ꓡꓰꓳ꓿ ꓕꓲ ꓟ ꓪꓴ-ꓢ ꓠꓲꓹ ꓡꓶꓽ ꓥ ꓡ ꓜꓳꓽˍ ꓡ ꓟꓽ ꓜꓳꓽ꓿ ꓳꓸ ꓟ ꓗꓪ ꓙꓳ ꓢꓳ ꓟꓶ ꓡ ꓡ꓾ ꓢꓳ-ꓓꓳ-ꓟ ꓐꓰ ꓳ-ꓟꓷ-ꓡ ꓡꓳ ꓒꓱ ꓗꓪ ꓐꓰ ꓢꓳ ꓟꓶ ꓡ ꓟ ꓥꓳ ꓡꓯ꓿ ꓝꓴꓲ ꓣꓴ ꓢꓴ ꓔꓯ ꓢꓳꓹ ꓕꓯ ꓕꓱ ꓡꓱ ꓗꓷ ꓡ ꓐꓷ꓿ ꓕꓱ ꓟ ꓠꓬ ꓮꓽ ꓠꓱ ꓗꓪ ꓟ ꓡ ꓞꓳ ꓐꓴ ꓔꓯ ꓟꓳꓸ ꓠꓬ ꓐꓶꓽ ꓒ ꓡ ꓞꓳ ꓪꓴ-ꓢ ꓔꓯ ꓟꓽ ꓙꓳ ꓒꓵꓽ ꓢꓴ ꓔꓯ ꓔꓯ ꓢꓳ ꓙꓰˍ ꓕꓯ ꓠꓬ ꓪꓴ-ꓢ ꓤ ꓠꓱ ꓐꓴ ꓠꓬ ꓫꓴ ꓡꓰ ꓚꓱꓹ ꓐꓬ ꓡꓰ ꓚꓱꓹ ꓠꓻ ꓡꓰ ꓚꓱꓹ ꓞꓳ ꓡꓰ ꓚꓱꓹ ꓓꓽ ꓟ ꓥ ꓪ ꓐꓰ ꓣꓳ ꓬꓲ ꓜꓶ ꓐꓰ ꓚꓵꓹ ꓔ ꓠꓹ ꓟ ꓕꓲ ꓘꓳ ꓡꓱ ꓕꓳ ꓕꓳ ꓶ 10 ꓕꓱ 11 ꓝꓲꓸ ꓗꓪ ꓡꓳꓸ ꓠꓬꓹ ꓔꓯ ꓮꓽ ꓠꓱ ꓢꓴ ꓔꓯ ꓗꓷ ꓡꓰˍ ꓟ ꓕꓱ ꓟꓬ ꓫꓵꓽ ꓘꓶꓽ ꓫꓵꓽ ꓡꓵ ꓕꓳ ꓶ ꓗꓪ ꓗꓷ ꓡꓰˍ ꓟ ꓚ ꓟꓲꓽ ꓕꓱ ꓟꓬ ꓫꓵꓽ ꓐꓳ ꓔ ꓟ ꓠꓬ ꓟꓲ ꓠꓯ ꓡꓳꓹ ꓬꓰˍ ꓟ ꓦꓬꓼ ꓠꓬꓲ ꓗꓪ ꓔꓬ ꓢꓴ ꓐꓱ ꓶ ꓙꓳ ꓗꓽ ꓓꓴ ꓬꓰ ꓠꓹ ꓟ ꓐꓳ ꓔ ꓟ ꓥ ꓪ ꓐꓰ ꓒꓳ-ꓡꓳ ꓡꓰ ꓘꓳ ꓡꓱ ꓕꓳ ꓢꓴ ꓔꓯ ꓕꓱ ꓡꓱ ꓐꓯ ꓖꓶ ꓓꓴ ꓟ ꓥ ꓪ꓿ ꓖꓳ ꓡꓱ ꓠꓬꓲ ꓠꓲꓹ ꓠꓴ ꓟ ꓪꓴ-ꓢ ꓤ ꓠꓱ ꓐꓴ ꓣꓳ ꓧꓪꓸ ꓛꓲꓽ ꓠ ꓗꓹ ꓟ ꓠꓬ ꓣꓳ ꓘꓴ ꓜꓲ ꓞꓳ ꓦꓬꓼ ꓠꓬꓲ ꓗꓪ ꓥ ꓟꓲ ꓖꓳ ꓡꓱ ꓥꓳ꓿ ꓧꓪꓽ ꓗꓴ ꓓꓵꓽ ꓗꓪ ꓜ ꓟꓳ ꓚꓱꓹ ꓔꓯꓹ ꓟꓳꓸ ꓣꓳ ꓡꓳꓸ ꓠꓬ ꓕꓯ ꓟꓽ ꓦ ꓡꓱ ꓢꓴ ꓠꓬ ꓞꓳ ꓘꓰꓹ ꓘꓰꓹ ꓖꓶ ꓮ ꓡꓲ ꓟꓽ ꓔ꓾ ꓦꓬꓼ ꓛꓳꓽ ꓧꓪ ꓖꓶ ꓮ ꓡꓲ ꓟꓽ ꓔ꓾ ꓗꓴ ꓓꓵꓽ ꓪꓴꓽ ꓤ ꓖꓶ ꓮꓸ ꓫꓵ ꓟꓽ ꓗ꓾ ꓡꓳꓹ ꓯꓼ ꓖꓶ ꓟꓽ ꓠ ꓡ ꓬꓲ ꓪꓽ ꓔꓯ ꓕꓱ ꓡꓱ ꓔ ꓥꓳ꓿ ꓖꓳ ꓡꓱ ꓥ ꓟꓲ ꓪꓴ-ꓢ ꓤ ꓠꓱ ꓠꓽ ꓪꓴꓸ ꓡꓰ ꓬꓰ ꓟꓽ ꓠ꓿ ꓕꓲ ꓘꓳ ꓡꓱ ꓕꓳ ꓕꓳ ꓶ 3 ꓕꓱ 16 ꓝꓲꓸ 17 ꓝꓲꓸ ꓗꓪ ꓡꓳꓸ ꓠꓬ ꓕꓯ ꓠꓴ ꓪꓽ ꓗꓳ ꓓꓱꓽ ꓠꓬ ꓪꓴ-ꓢ ꓦꓲ ꓥ ꓢꓲ ꓪꓴ-ꓢ ꓦ ꓟꓲ ꓠꓴ ꓪꓽ ꓠꓯꓸꓼ ꓗꓪ ꓔꓬ ꓟ ꓠꓴ ꓪꓽ ꓟꓽ ꓢꓷꓸ ꓡ꓿ ꓬꓲ-ꓩꓴ-ꓢꓳ 4 ꓕꓱ 30 ꓝꓲꓸ ꓗꓪ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓔ ꓢꓴ ꓪꓴ-ꓢ ꓬꓲ ꓢꓲꓽ ꓫꓬ ꓟ ꓦ ꓔꓯ ꓠꓲꓹ ꓟ ꓕꓽ ꓫꓸ ꓡꓰ ꓝꓲ꓿ ꓟꓽ ꓦ ꓡꓱ ꓢꓴ ꓠꓯꓸꓼ ꓗꓪ ꓢꓲꓽ ꓫꓬ ꓟ ꓦ ꓟꓽ ꓔꓬ ꓡꓯ꓿ ꓠꓬꓲꓸ ꓟꓲ ꓪꓴ-ꓢ ꓔꓯ ꓙꓳ ꓒꓵꓽ ꓢꓴ ꓐꓹ ꓐ ꓮ ꓐꓲ ꓢꓲꓽ ꓫꓬ ꓟ ꓟꓲ ꓗꓪ ꓐꓰ ꓗꓳ ꓓꓱꓽ ꓔꓲꓹ ꓢꓲ ꓘꓳ ꓣꓴ ꓟꓶ ꓡꓰ ꓕꓯ ꓪꓴ-ꓢ ꓬꓲ ꓦ ꓠꓴ ꓠꓯꓸꓼ ꓗꓪ ꓔꓳꓹ ꓠꓷꓼ ꓔ꓿ ꓪꓴ-ꓢ ꓠꓬ ꓢꓲꓽ ꓫꓬ ꓡꓳ꓿ ꓠꓬꓲꓸ ꓟꓲ ꓮꓽ ꓠꓱ ꓬꓲ-ꓢꓷ-ꓡꓰ ꓐꓴ ꓔꓯ ꓥ ꓟꓲ ꓬꓲ-ꓙꓲ ꓟꓵꓽ ꓗꓪ ꓐꓰ ꓘꓴ ꓓꓳ ꓡ ꓟ ꓠꓬ ꓪꓴ-ꓢ ꓑ ꓫꓬꓼ ꓐꓯ ꓢꓲ ꓘꓴ ꓓꓳ ꓡ ꓥ꓿ ꓬꓲ ꓪꓽ ꓝꓴꓲ ꓬꓰ ꓕꓯ ꓠꓬ ꓪꓴ-ꓢ ꓠꓲ ꓓꓶꓽˍ ꓥ ꓟꓸ ꓙꓽˍ ꓥ꓿ ꓫꓵꓻ ꓝꓲˍ ꓥ ꓠꓻ ꓡꓰ ꓝꓲˍ ꓥ ꓮꓽ ꓔꓳ ꓬꓰ ꓗꓹ ꓟꓽ ꓓ꓿ ꓠꓬꓲꓸ ꓟꓲ ꓣꓳ ꓔꓯ ꓥ ꓟꓲ ꓕꓱ ꓡꓱ ꓥꓳ꓿ ꓣꓳ ꓔꓯ ꓠꓬ ꓪꓴ-ꓢ ꓬꓰ-ꓢꓴ ꓗꓪ ꓐꓰ ꓘꓴ ꓓꓳ ꓡ ꓢꓲ ꓣꓳ ꓖꓳ ꓓꓱ ꓠꓬ ꓪꓴ-ꓢ ꓦ ꓔꓬ ꓠꓹ ꓟ ꓦꓲ ꓥ ꓕꓯ ꓣꓳ ꓖꓳ ꓓꓱ ꓗꓪ ꓬꓲ ꓜꓶꓸ ꓐꓰ ꓙ ꓟꓳ ꓠꓹ ꓟ ꓟꓲ ꓮꓽ ꓘꓶꓸ ꓣꓳ ꓛꓲ ꓥ꓿ 1 ꓘꓳ ꓡꓱ ꓕꓴ ꓕꓳ ꓶ 11 ꓕꓱ ꓠꓯꓸꓼ ꓗꓪ ꓢꓲ ꓒꓽ ꓘꓶꓻ ꓫꓵꓽ ꓙꓽˍ ꓟ ꓠꓯꓸꓼ ꓗꓪ ꓐꓯ ꓖꓶ ꓡ ꓕꓯ ꓠꓴ ꓪꓽ ꓔꓯ ꓠꓬ ꓟꓲ ꓠꓯ ꓡ ꓞꓳ ꓐꓰ ꓝꓴꓲ ꓟꓽ ꓐꓯ ꓞꓷꓹ ꓠꓹ ꓟ ꓮ ꓟꓶ ꓡꓰ ꓟꓸ ꓙꓽ ꓔ ꓟ ꓥ ꓡꓳ ꓐꓯˍ ꓥ꓿ ꓖꓳ ꓟ ꓐꓰ ꓕꓲ ꓡꓰ ꓠꓬꓲꓸ ꓟꓲ ꓟꓽ ꓦ ꓡꓱ ꓢꓴ ꓕꓲ ꓣꓳ ꓝꓴꓲ ꓬꓰˍ ꓟ ꓐꓰ ꓦ ꓡꓱ ꓢꓴ ꓕꓲ ꓣꓳ ꓝꓴꓲ ꓬꓰˍ ꓟ ꓟꓽ ꓫꓱꓸ ꓡꓯꓽ ꓘꓳˍ꓿ ꓦ ꓡꓱ ꓢꓴ ꓐꓴ ꓚꓵ ꓚꓵ ꓟ ꓪꓴꓸ ꓞꓹ ꓤ ꓠꓱ ꓥ ꓚꓰꓼˍ ꓐꓯ ꓮ ꓟꓶ ꓧꓪꓽ ꓖꓳ ꓓꓱ ꓗꓪ ꓫꓸ ꓙꓵˍ ꓟ ꓮ ꓟꓶ ꓕꓲ ꓖꓼ ꓟꓶ ꓡ ꓥ ꓐꓯ ꓠꓴ ꓟ ꓕꓽ ꓟꓲ ꓡꓰ ꓝꓲ꓿ ꓖꓳ ꓡꓱ ꓠꓬꓲ ꓞꓳ ꓙꓳ ꓚꓱꓹ ꓤ ꓡꓯꓸ ꓟꓶ ꓡꓯꓸ ꓒꓳꓹ ꓡ ꓢꓴ ꓐꓴ ꓮ ꓡꓲ ꓕꓲ ꓣꓳ ꓥ ꓟꓲ ꓞꓳ ꓙꓳ ꓚꓱꓹ ꓗꓪ ꓬꓲ ꓜꓶ ꓙ ꓟꓳ ꓐꓰ ꓕꓱ ꓡꓱ ꓟꓽ ꓓ ꓟꓽ ꓢ ꓟ ꓕꓱ ꓡꓱ ꓥ ꓪ꓿ ꓮꓸ ꓫꓵ ꓗꓪ ꓥ ꓟꓲ ꓝꓴꓲ ꓪꓴꓽ ꓝꓴꓲ ꓣꓴˍ ꓟ ꓠꓬ ꓢꓲꓽ ꓫꓬ ꓕꓳ ꓶ ꓗꓪ ꓐꓯ ꓠꓬ ꓕꓲ ꓐꓱ ꓐꓱ ꓐꓯ ꓠꓬ ꓝꓴꓲ ꓪꓴꓽ ꓝꓴꓲ ꓣꓴ ꓟꓽ ꓙꓳ꓾ ꓮꓽ ꓙꓵ ꓝꓴꓲ ꓡꓰ ꓥꓳ ꓐꓯ ꓥꓳ꓾ ꓮꓽ ꓙꓵ ꓝꓴꓲ ꓡꓰ ꓥꓳ꓾ ꓪꓴ-ꓢ ꓟꓽ ꓠꓲꓹ ꓒꓴˍ ꓡꓰ ꓥꓳ꓿ ꓖꓳ ꓡꓱ ꓥ ꓟꓲ ꓝꓴꓲ ꓪꓴꓽ ꓝꓴꓲ ꓣꓴ ꓖꓶ ꓙꓳˍ ꓢꓲꓽ ꓥ꓿ ꓡ ꓞꓳ ꓕꓲ ꓟ ꓢꓰꓼ ꓪꓴ ꓕꓽ ꓗꓶꓸ ꓝꓲ ꓪ ꓓꓴ ꓓꓶ ꓪꓴ ꓕꓽ ꓠꓴ ꓠꓬ ꓐꓲ ꓜꓯ ꓜꓯ ꓝꓴꓲ ꓬꓲ ꓔꓬ ꓖꓶ ꓡ ꓞꓳ ꓕꓱ ꓟ ꓢꓯꓸ ꓡ ꓟꓽ ꓠ꓿ ꓢꓴ ꓦꓲ ꓢꓲ ꓟ ꓔꓯ ꓛꓬ ꓖꓶ ꓢꓲ ꓠꓲ ꓦꓬꓼ ꓛꓳꓽ ꓧꓪ ꓗꓷ ꓐꓯ ꓔ ꓠꓽ ꓮꓽ ꓘꓶꓸ ꓛꓬ ꓡꓱ ꓟ ꓠꓴ ꓦꓲ ꓢꓲ ꓟ ꓔꓯ ꓥ ꓠꓲ ꓐꓯ ꓓꓴ ꓟ ꓕꓱ ꓡꓰ ꓮ ꓠꓬ ꓬꓲ ꓖꓶ ꓠꓲ ꓬꓲ ꓘꓴꓽ ꓠꓯꓸꓼ ꓗꓪ ꓓꓵ ꓟ ꓠꓽ ꓬꓲ ꓠꓽ ꓟ ꓓꓻ ꓡꓰ ꓟꓽ ꓠ꓾ ꓫꓬꓻ ꓡꓰ ꓟꓽ ꓓ꓾ ꓕꓱ ꓔꓳꓸ ꓫꓵꓽ ꓦꓬꓼ ꓠꓬꓲ ꓥ꓿ ꓳ ꓠꓬꓲ ꓝꓴꓲ ꓪꓴꓽˍ ꓟ ꓠꓬ ꓡ ꓞꓳ ꓢꓰꓼˍ ꓟ ꓐꓰ ꓜꓽ ꓖꓴ ꓜꓽ ꓟꓶ ꓙꓳ ꓡꓰ ꓦꓬꓼ ꓛꓳꓽ ꓧꓪˍ ꓟ ꓕꓱ ꓟ ꓠꓬ ꓝꓴꓲ ꓪꓴꓽˍ ꓟ ꓕꓲ ꓫꓵꓽ ꓥ꓿ ꓕꓱ ꓟ ꓠꓬ ꓟꓲ ꓠꓯ ꓗꓪ ꓔꓬ ꓕꓯ ꓮ ꓡꓲ ꓥ ꓟꓲ ꓐꓯ ꓟꓴ ꓠꓬ ꓟꓶ ꓛꓲˍ ꓥ꓿ ꓮꓽ ꓠꓱ ꓓ-ꓪꓵ ꓥ ꓟꓲ ꓪꓴꓻ ꓡꓰ ꓬꓹ ꓜꓽ ꓟꓶ ꓐꓰ ꓛꓬ ꓡꓰ ꓟ ꓑꓶꓸ ꓓꓴ ꓬꓲ ꓕꓲ ꓜꓶꓻ ꓡꓱꓸꓼ ꓗꓪ ꓮꓽ ꓘꓶꓹ ꓐꓯ ꓟꓴ ꓟꓶ ꓠ ꓮꓽ ꓟꓬꓹ ꓫꓵꓽ ꓗꓪ ꓔꓳꓹ ꓜꓳꓽˍ ꓟ ꓡꓰ ꓐꓰ ꓕꓲ ꓡꓰ ꓠꓬꓲꓸ ꓟꓲ ꓣꓳꓽˍ ꓟꓲ ꓕꓱ ꓡꓱ ꓥ꓿ ꓖꓳ ꓠꓬꓲ ꓠꓱꓸ ꓐꓯꓼ ꓬꓲ ꓫꓵꓹ ꓙꓰ ꓕꓲ ꓛꓳꓽ ꓒꓯꓹ ꓔꓯ ꓠꓲꓹ ꓟ ꓫꓸ ꓖꓴ ꓮꓸ ꓫꓵ ꓮꓸ ꓫꓵ ꓧꓶꓽ ꓡꓶꓽ ꓧꓶꓽ ꓐꓯ ꓟ ꓠꓯꓼ ꓠꓲ ꓠꓴ ꓬꓲꓸ ꓗꓷ ꓠꓬ ꓫꓬꓻ ꓣꓳ ꓠꓴ ꓔꓯ ꓮꓸ ꓫꓵ ꓟꓽ ꓖꓼ ꓡ꓿ ꓬꓲ ꓢꓶꓽ ꓖꓶ ꓜꓽ ꓟꓽ ꓛꓲ꓿ ꓖꓳ ꓡꓱ ꓥ ꓟꓲ ꓬꓲ ꓢꓶꓽ ꓜꓽ ꓛꓲˍ ꓟ ꓠꓬ ꓠꓬꓲꓽ ꓟ ꓓꓰꓽ ꓙꓳˍ ꓓꓴ ꓟ ꓥꓳ ꓐꓰ ꓕꓽ ꓟꓲ ꓡꓰ ꓝꓲ꓿ ꓬꓲ ꓤ ꓬꓲ ꓤ ꓐꓴ ꓖꓳ ꓟ ꓤ ꓟꓶ ꓠꓬꓲꓽ ꓠꓯꓸꓼ ꓗꓪ ꓠꓬ ꓚꓲ ꓛꓬ ꓗꓳ ꓓꓱ ꓔꓯ ꓬꓲ ꓜꓲꓸ ꓐꓰ ꓙꓵꓽ ꓢꓲ ꓠꓬꓲ ꓟꓽ ꓠ ꓡꓰ ꓠꓹ ꓟ ꓬꓲ ꓠꓻ ꓓꓴ ꓤ ꓟꓽ ꓙꓳ ꓡꓰ ꓠꓹ ꓟ ꓮꓽ ꓘꓶꓹ ꓤ ꓤ ꓟꓶ ꓤ꓿ ꓮ ꓡꓲꓳ ꓐꓯ ꓠꓬ ꓟꓲ ꓓꓳꓽ ꓒꓲ ꓠꓬ ꓡ ꓟꓽ ꓠ ꓔꓲ ꓣꓱ ꓔꓲ ꓗꓷ ꓥꓳ ꓐꓯ ꓠꓬ ꓒꓯꓹ ꓥ ꓔꓲ ꓣꓱ ꓟ ꓙꓳ ꓔꓲ ꓗꓷ ꓟ ꓞꓳ ꓬꓰ ꓢꓴ ꓐꓯ ꓢꓲ ꓠꓬ ꓮꓸ ꓠꓽ ꓡꓰ ꓖꓶ ꓡꓶꓸ ꓟꓽ ꓠ ꓕꓲ ꓔꓳꓸ ꓫꓵꓽ ꓦꓬꓼ ꓠꓬꓲ ꓥ꓿ ꓣꓳ ꓬꓰ ꓗꓷ ꓟ ꓥ ꓕ ꓑꓳꓸ ꓠꓽ ꓠꓴ ꓮ ꓠꓬ ꓞꓲꓽ ꓡꓰ ꓮꓽ ꓔꓳ ꓞꓲꓽ ꓞꓲ ꓟꓽ ꓠ ꓬꓲ ꓖꓳ ꓡꓱ ꓔꓲ ꓠꓲ ꓒꓵꓽ ꓖꓬ ꓟ ꓕꓲ ꓔꓲ ꓥ ꓪ꓿ ꓖꓳ ꓠꓬꓲ ꓟꓲ ꓓꓳꓽ ꓟꓽ ꓒꓲꓼ ꓬꓰ ꓢꓴ ꓐꓴ ꓮ ꓡꓲ ꓕꓲ ꓣꓳ ꓥ ꓟꓲ ꓬꓲ ꓜꓲꓸ ꓐꓰ ꓙ ꓟꓳ ꓢꓲ ꓠꓲ ꓟꓲ ꓓꓳꓽ ꓟꓽ ꓒꓲꓼ ꓠꓹ ꓟ ꓣꓳ ꓧꓪꓸ ꓛꓲ ꓡꓯ꓿ ꓖꓳ ꓟ ꓡꓰ ꓟꓽ ꓞꓲ ꓡꓴꓽ ꓘꓹ 1 ꓕꓱ 15 ꓝꓲꓸ ꓗꓪ ꓕꓱ ꓡꓱ ꓐꓳ ꓔ ꓡꓳ꓿ ꓮ ꓡꓲꓳ ꓐꓯ ꓠꓬ ꓬꓲ ꓠꓽ ꓢꓲ ꓒꓽ ꓒꓬꓱꓽ ꓕꓯ ꓗꓪ ꓪꓴꓽˍ ꓟ ꓒꓬꓱꓼ ꓡ ꓥꓳ꓿ ꓙꓲꓻ ꓐꓬꓱ ꓙꓲ ꓪꓴꓸ ꓥ ꓟꓲ ꓬꓲ ꓟꓽ ꓓꓳ꓾ ꓬꓲ ꓟꓹ ꓟ ꓜꓽ ꓘꓶꓻ ꓗꓪ ꓓꓯꓹ ꓕꓯ ꓡꓰ ꓢꓲꓽ ꓫꓬ ꓟ ꓦ ꓐꓲ ꓞꓹ ꓡꓳ꓿ ꓕꓲ ꓗꓪ ꓐꓯ ꓕꓯ ꓬꓳ-ꓦ ꓔꓯ ꓐꓯ ꓠꓲꓹ ꓫꓸ ꓟ ꓠꓬ ꓬꓳ-ꓦ ꓠꓽ ꓠꓲ ꓪꓴ-ꓢ ꓐꓱ ꓶ ꓬꓰ-ꓢꓴ ꓐꓱ ꓶ ꓢꓲ ꓚꓰꓸ ꓔ ꓟ ꓡ ꓞꓳ ꓥ ꓐꓯ ꓫꓵ꓾ ꓠꓻ ꓢꓲ ꓡꓲ ꓬꓰ ꓔ ꓟ ꓢꓽ ꓔ ꓟ ꓡ ꓞꓳ ꓥ꓾ ꓚꓰꓸ ꓔ ꓟ ꓡ ꓞꓳ ꓥ ꓐꓯ ꓠꓲꓹ ꓫꓸ ꓟ ꓥ꓿ ꓬꓳ-ꓦ ꓠꓬ ꓟꓲ ꓠꓯ ꓞꓳ ꓤ ꓔꓯ ꓟꓽ ꓫꓱ꓿ ꓟ-ꓕꓲ-ꓕꓳ ꓗꓪ ꓐꓯ ꓥꓳ ꓐꓯ ꓠꓬ ꓬꓲ ꓖꓪꓽ ꓓꓴ ꓠꓬ ꓡꓳꓽ ꓕꓳ ꓙꓲ ꓖꓪꓽ ꓥ꓾ ꓬꓲ ꓤ ꓓꓴ ꓠꓬ ꓚꓬ ꓑꓴ ꓤ ꓥ ꓙꓳ꓿ ꓐꓬꓽ ꓬꓰ ꓓꓳꓽˍ ꓥ ꓐꓯˍ ꓥ꓿ ꓖꓳ ꓡꓱ ꓥ ꓟꓲ ꓖꓳ ꓗꓪ ꓬꓴ-ꓓ ꓡ ꓞꓳ ꓐꓴ ꓜꓽˍ ꓟ ꓫꓪ ꓧꓶꓽ ꓑꓸ ꓑꓸ ꓠꓸ ꓒꓵꓽ ꓤ ꓛꓱꓼ ꓡꓱ ꓙꓲ ꓤ ꓓꓳꓽˍ ꓡꓳ ꓐꓰ ꓟꓽ ꓐꓳ ꓔ꓿ ꓬꓳ-ꓦ ꓠꓬ ꓬꓳ-ꓦ ꓬꓲ ꓓꓯꓹ ꓕꓲ ꓫꓵ ꓢꓲ ꓚꓰꓸ ꓔ ꓟ ꓥ ꓠꓬꓲ ꓕꓱ ꓡꓱ ꓔ ꓚꓰꓼ ꓐꓷˍ꓿ ꓠꓬꓲꓸ ꓟꓲ ꓠꓴˍ ꓐꓰ ꓥꓪ ꓔꓯ ꓥ ꓟꓲ ꓟꓴꓽ ꓗꓪ ꓟꓲ ꓠꓯ ꓚꓰꓼ ꓢꓴ ꓬꓰ-ꓢꓴ ꓙꓲ-ꓢꓴ ꓬꓲ ꓫꓵꓽ ꓗꓪ ꓐꓰ ꓧꓳꓺ ꓗꓷ ꓢꓲ ꓬꓲ ꓧꓪꓽ ꓐꓶ ꓗꓷ ꓢꓲ ꓠꓴ ꓔꓯˍ ꓟꓲ ꓪꓴ-ꓢ ꓤ ꓠꓱ ꓒꓬꓱꓼ ꓡ ꓠꓹ ꓟ ꓬꓰ-ꓢꓴ ꓫꓵꓽ ꓑꓶꓸ ꓓꓴ ꓝꓴꓲ ꓖꓽ ꓖꓶ꓿ ꓪꓴ-ꓢ ꓦꓶꓻ ꓠꓲꓹ ꓐꓯ ꓟꓴ ꓗꓪ ꓐꓰ ꓠꓴ ꓔꓯ ꓡꓲꓹ ꓗꓷ ꓠꓹ ꓟ ꓬꓰ-ꓢꓴ ꓠꓲ ꓠꓴ ꓟꓯꓻ ꓠꓹ ꓟ ꓬꓲ ꓛꓲ ꓟ ꓠꓬ ꓬꓰ-ꓢꓴ ꓠꓲ ꓟꓯꓻ ꓙ ꓗꓷꓳ꓿ ꓪꓴꓸ ꓕꓽ ꓠꓬ ꓣꓳ ꓠꓬ ꓬꓰ-ꓢꓴ ꓠꓲ ꓢꓲ ꓚꓰꓸ ꓟꓶˍ ꓟ ꓬꓰ-ꓢꓴ ꓫꓵꓽ ꓗꓪ ꓐꓰ ꓧꓪꓽ ꓗꓪ ꓐꓰ ꓪꓴꓻ ꓟꓶ ꓡꓰˍ ꓟ ꓪꓴ-ꓢ ꓤ ꓠꓱ ꓥ꓿ ꓠꓱꓸ ꓐꓯꓼ ꓞꓳ ꓤ ꓔꓯ ꓟꓽ ꓫꓱꓸ꓾ ꓟꓲ ꓠꓯ ꓞꓳ ꓤ ꓔꓯ ꓟꓽ ꓫꓱꓸ ꓟ ꓠꓬ ꓕꓱ ꓟ ꓪꓴꓸ ꓠꓬꓲ ꓥ꓿ ꓟꓲ ꓠꓯ ꓞꓳ ꓤ ꓔꓯ ꓠꓬ ꓫꓱꓸ ꓡꓰ ꓟꓽ ꓓ꓿ ꓖꓳ ꓓꓱ ꓕꓲ ꓗꓷ ꓢꓴ ꓬꓳ-ꓦ ꓥ ꓟꓲ ꓖꓳ ꓡꓱ ꓥꓳ꓿ ꓙꓲꓻ ꓐꓬꓱ ꓙꓲ ꓪꓴꓸ ꓟꓽ ꓓꓳ꓿ ꓬꓲꓼ ꓡ ꓟ ꓮꓸ ꓫꓵˍ ꓟꓲ ꓟꓽ ꓜꓽˍ ꓟ ꓐꓰ ꓕꓲ ꓡꓰ ꓠꓬꓲꓸ ꓟꓲ ꓣꓳ ꓪꓴ-ꓢ ꓤ ꓠꓱ ꓐꓴ ꓥ ꓟꓲ ꓬꓲ ꓜꓲꓽ ꓐꓰ ꓧꓪꓸ ꓛꓲꓽ ꓢꓲ ꓠꓬꓲ ꓜꓽˍ ꓟ ꓓꓳꓽˍ ꓟ ꓗꓪ ꓥ ꓟꓲ ꓣꓳ ꓖꓳ ꓓꓱ ꓔꓯ ꓐꓬ ꓡꓰˍ ꓟ ꓜꓽ ꓫꓵꓽ ꓓꓳ ꓫꓵꓽ ꓕꓱ ꓟ ꓠꓬ ꓬꓲ ꓜꓲꓽ ꓐꓰ ꓜꓽ ꓟꓴ ꓠꓹ ꓟ ꓮꓽ ꓘꓶꓻ ꓣꓳ ꓚꓲ ꓥ꓿ ꓮꓽ ꓟ ꓡꓰ ꓪꓴ-ꓢ ꓦꓲ ꓔꓯ ꓐꓬ ꓡꓰ ꓝꓲˍ ꓠꓬ ꓐꓯ ꓕꓯ ꓪꓴ-ꓢ ꓦꓲ ꓠꓬ ꓠꓴ ꓪꓽ ꓖꓳ ꓓꓱ ꓥꓳ꓿ ꓖꓳ ꓓꓱ ꓔꓯ ꓠꓻ ꓡꓰ ꓓꓴ ꓐꓬ ꓡꓰ ꓓꓴ ꓜꓽ ꓗꓷ ꓩ ꓥꓳ ꓐꓯ ꓠꓬ ꓪꓴ-ꓢ ꓡꓰ ꓠꓴ ꓔꓯ ꓐꓬ ꓡꓰ ꓝꓲˍ ꓥꓳ꓿ ꓠꓴ ꓜꓶꓻ ꓟ ꓔꓯ ꓓꓳ ꓡꓰ ꓝꓲˍ ꓥꓳ ꓐꓯˍ ꓟ ꓬꓲ ꓟꓸ ꓟꓲꓽ ꓥ ꓡꓳ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓪꓴ-ꓢ ꓤ ꓠꓱ ꓐꓴ ꓠꓽ ꓘꓶꓸ ꓧꓪꓸ ꓛꓲꓽ ꓢꓲ ꓣꓳ ꓖꓳ ꓓꓱ ꓔꓯ ꓠꓬ ꓮ ꓕꓯ ꓥ ꓟꓲ ꓒꓵꓽ ꓒꓵꓽ ꓡꓰ ꓫꓸ ꓒꓵꓽ ꓒꓵꓽ ꓡꓰ ꓬꓲ ꓖꓳ ꓡꓱ ꓫꓸ ꓔ ꓓꓴ ꓬꓰ ꓡꓯ ꓐꓯ ꓓꓴ ꓟ ꓫꓸ ꓕꓱˍ ꓟ ꓗꓪ ꓫꓸ ꓕꓱˍ ꓟ ꓗꓪ ꓥ ꓟꓲ ꓠꓬꓲꓸ ꓟꓲ ꓪꓴ-ꓢ ꓤ ꓠꓱ ꓐꓴ ꓚꓰꓼ ꓢꓴ ꓪꓴ-ꓢ ꓬꓲ ꓤ ꓬꓲ ꓠꓱ ꓕꓲ ꓣꓳ ꓠꓬ ꓮꓸ ꓫꓵ ꓗꓪ ꓥ ꓟꓲ ꓔꓱꓹ ꓔꓱꓹ ꓬꓰ ꓠꓹ ꓟ ꓠꓬ ꓮꓽ ꓘꓶꓻ ꓣꓳ ꓚꓲ ꓥ꓿ ꓬ-ꓗꓴ 1 ꓕꓱ 19 ꓝꓲꓸ ꓗꓪ ꓠ ꓠꓹ ꓟ ꓗꓪ ꓠꓲꓹ ꓞ ꓢꓲ ꓫꓸ ꓕꓱˍ ꓟ ꓗꓪ ꓠꓲꓹ ꓡꓯꓼ ꓢꓲ ꓠꓬꓲ ꓠꓲꓹ ꓟ ꓦꓶꓽˍ ꓟ ꓗꓪ ꓟꓲ ꓠꓲꓹ ꓡꓯꓼ ꓢꓴ ꓬꓰ ꓠꓹ ꓟ ꓢꓷꓸ ꓔ ꓐꓰ ꓟꓸ ꓖꓶ ꓡ ꓡꓳ꓿ ꓬꓲ-ꓩꓴ-ꓢꓳ 4 ꓕꓱ 29 ꓝꓲꓸ ꓗꓪ ꓠꓬ ꓠꓴ ꓪꓽ ꓟꓷꓽ ꓠꓷꓹ ꓗꓪ ꓐꓰ ꓟꓽ ꓙꓲˍ ꓟ ꓥꓳ꓿ ꓮꓸ ꓫꓵ ꓕꓽ ꓓꓳ ꓡ ꓝꓲ꓿ ꓠꓴ ꓪꓽ ꓟꓷꓽ ꓠꓷꓹ ꓗꓪ ꓐꓰ ꓓꓳ ꓡ ꓕꓯ ꓡ ꓞꓳ ꓐꓱ ꓶ ꓠꓲꓹ ꓟ ꓢ ꓡꓰ ꓥꓳ꓿ ꓫꓸ ꓕꓱ ꓖꓶ ꓡꓯ ꓐꓰ ꓞꓳ ꓤ ꓪꓴꓽ ꓡ ꓟꓴ ꓡ ꓓꓴ ꓫꓸ ꓕꓱ ꓡꓯ ꓐꓯ꓿ ꓕꓲ ꓧꓪꓹ ꓕꓲ ꓧꓪꓹ ꓖꓳ ꓡꓱ ꓥ ꓪ꓿ ꓣꓳ ꓫꓸ ꓕꓱˍ ꓟ ꓗꓪ ꓥ ꓟꓲ ꓪꓴ-ꓢ ꓤ ꓠꓱ ꓬꓰ-ꓢꓴ ꓗꓪ ꓐꓰ ꓢꓲ ꓔ ꓟ ꓙꓲ-ꓢꓴ ꓬꓲ ꓟꓯꓸ ꓡꓰ ꓟ ꓬꓲ ꓤ ꓠꓱ ꓐꓴ ꓬꓲ ꓠꓬꓲ ꓒꓬꓱꓽ ꓬꓲ ꓶꓻ ꓒꓬꓱꓽ ꓬꓲ ꓕꓱ ꓚꓱꓹ ꓮꓽ ꓙꓵ ꓗꓪ ꓥ ꓟꓲ ꓫꓸ ꓕꓱˍ ꓟ ꓗꓪ ꓥ ꓟꓲ ꓮꓸ ꓫꓵ ꓗꓪ ꓥ ꓟꓲ ꓞꓳ ꓢꓲꓽ ꓞꓳ ꓔꓲ ꓬꓰ ꓢꓲ ꓠꓲ ꓥ ꓡꓰ ꓟ ꓖꓶ ꓥꓳ ꓐꓯ ꓠ ꓕꓱ ꓡꓱ ꓕꓱ ꓪ ꓠꓹ ꓟ ꓠꓬ ꓪꓴ-ꓢ ꓠꓲꓹ ꓡꓶꓽ ꓥ꓿ ꓥꓳ ꓐꓯ ꓖꓶ ꓟꓽ ꓥ꓾ ꓗꓶꓸ ꓥꓳ꓾ ꓬꓲ ꓫꓵꓹ ꓖꓴ꓾ ꓬꓲ ꓖꓴ ꓥꓳ꓾ ꓖꓴ ꓥꓳ ꓕꓱ ꓡꓱ ꓕꓱˍ ꓥꓳ ꓐꓯ ꓠꓬ ꓪꓴ-ꓢ ꓟꓲ ꓟꓽ ꓗꓹ ꓛꓲ꓿ ꓟꓲ ꓠꓯ ꓞꓳ ꓤ ꓟꓲꓽ ꓙꓬ ꓗꓪ ꓥ ꓟꓲ ꓮꓸ ꓫꓵˍ ꓟꓲ ꓙꓲ ꓖꓴ ꓟꓽ ꓙꓳ ꓐꓰ ꓕꓽ ꓟꓲ ꓡꓰ ꓝꓲ꓿ ꓮꓳ ꓟ ꓠꓬ ꓣꓳ ꓜꓽˍ ꓟ ꓓꓳꓽˍ ꓟ ꓗꓪ ꓥ ꓟꓲ ꓣꓳ ꓘꓳ ꓓꓵꓽ ꓔꓯ ꓕꓽ ꓐꓬ ꓡꓰ ꓝꓲ꓿ ꓞꓳ ꓙꓳˍ ꓟ ꓗꓪ ꓥ ꓟꓲ ꓣꓳ ꓘꓳ ꓓꓵꓽ ꓔꓯ ꓕꓽ ꓐꓬ ꓡꓰ ꓝꓲ꓿ ꓝꓮꓲ ꓠꓬ ꓫꓸ ꓕꓱˍ ꓟ ꓗꓪ ꓥ ꓟꓲ ꓢꓴ ꓐꓱ ꓶ ꓙꓲ ꓖꓴ ꓙꓳˍ ꓟ ꓬꓲ ꓡꓯ ꓟꓯꓼ ꓟ ꓔꓯ ꓟꓳꓸ ꓖꓳ ꓡꓱ ꓥꓳ꓿ ꓕꓲ ꓕꓲ-ꓟꓳ-ꓕꓲ-ꓪꓴ ꓕꓳ ꓶ 2 ꓕꓱ 9 ꓝꓲꓸ ꓗꓪ ꓖꓳ ꓟ ꓡꓰ ꓐꓰ ꓤ ꓟꓶ ꓤ ꓐꓴ ꓔꓯˍ ꓟꓲ ꓢꓲꓽˍ ꓟ ꓠꓲꓹ ꓟ ꓣꓱꓽ ꓢꓲ ꓖꓪꓽ ꓙꓳˍ ꓟ ꓖꓪꓽ ꓙꓲꓽ ꓙꓳˍ ꓟ ꓐꓴ ꓞꓶꓽ ꓖꓪꓽ ꓝꓲ ꓠꓲꓹ ꓫꓸ ꓡꓳ꓿ ꓪꓴꓸ ꓞꓱꓻ ꓐꓲ ꓫꓴꓽˍ ꓟ ꓫꓵꓻ ꓥ ꓠꓬ ꓒꓴ ꓡꓳꓸ ꓒꓴ ꓡꓳꓸ ꓢꓶꓽ ꓒꓵꓽ ꓘꓹ ꓟ ꓐꓴ ꓞꓶꓽ ꓣꓱꓽ ꓝꓲ ꓠꓲꓹ ꓟꓽ ꓫꓵ꓿ ꓝꓮꓲ ꓙꓵꓽ ꓗ ꓐꓯ ꓟꓸ ꓕꓳ ꓶ 22 ꓕꓱ 5 ꓝꓲꓸ ꓗꓪ ꓤ ꓟꓶ ꓤ ꓠꓬ ꓞꓳ ꓑꓸ ꓤ ꓖꓪꓽ ꓓꓴ ꓖꓪꓽ ꓟꓽ ꓓ꓾ ꓞꓳ ꓑꓸ ꓤ ꓟꓲ ꓤ ꓟꓶ ꓤ ꓖꓪꓽ ꓓꓴ ꓖꓪꓽ ꓟꓽ ꓓ꓿ ꓖꓳ ꓡꓱ ꓬꓰ ꓢꓴ ꓔꓯ ꓪꓴ-ꓢ ꓠꓲꓹ ꓜꓳˍ ꓡꓳ꓿ ꓚꓵ ꓚꓵ ꓐꓯ ꓥꓳ ꓐꓯ ꓠꓬ ꓟꓲ ꓠꓯ ꓢꓷꓸ ꓠꓲꓹ ꓦꓬꓼ ꓠꓬꓲ꓾ ꓜꓶꓽ ꓫꓵꓽ ꓦꓬꓼ ꓠꓬꓲ꓾ ꓪꓴꓽ ꓡ ꓟ ꓦꓬꓼ ꓠꓬꓲ꓾ ꓡꓳꓸ ꓐꓲꓽˍ ꓟ ꓦꓬꓼ ꓠꓬꓲ꓾ ꓚꓴꓽ ꓬꓲꓹ ꓙꓳˍ ꓟ ꓦꓬꓼ ꓠꓬꓲ꓾ ꓠꓬꓲꓸ ꓟꓲ ꓣꓳ ꓦꓬꓼ ꓠꓬꓲ ꓗꓪ ꓕꓱ ꓡꓱ ꓛꓲ ꓡ ꓕꓯ ꓣꓳ ꓮ ꓡꓲ ꓕꓲ ꓣꓳ ꓥ ꓟꓲ ꓬꓲ ꓜꓶꓻ ꓐꓰ ꓧꓪꓸ ꓛꓲꓽ ꓠꓽ ꓔ꓿ ꓥꓪ ꓠꓬ ꓪꓴ-ꓢ ꓤ ꓕꓲ ꓣꓳ ꓥ꓿ ꓥꓪ ꓠꓬ ꓢꓲ ꓒꓽ ꓬꓰ-ꓢꓴ ꓬꓲ ꓮꓸ ꓟꓲꓽ ꓥ꓾ ꓬꓲ ꓤ ꓬꓲ ꓠꓱ ꓥ꓿ ꓥꓪ ꓔꓯ ꓠꓬ ꓮꓽ ꓘꓶꓸ ꓒꓵꓽˍ ꓟ ꓢꓯꓼ ꓟꓬ ꓚꓰꓼ ꓢꓴ ꓬꓲ ꓢꓯꓼ ꓟꓬ ꓠꓲ ꓪꓴꓻ ꓔ ꓫꓵꓽ ꓥ꓾ ꓬꓲ ꓫꓵꓽ ꓗꓪ ꓐꓰ ꓪꓴꓻ ꓔ ꓫꓵꓽ ꓥ꓿ ꓥꓪ ꓠꓽ ꓠꓱꓸ ꓐꓯꓼ ꓢꓴ ꓔꓯ ꓮꓸ ꓔꓲꓸ ꓟꓽ ꓫꓱꓸ ꓐꓯˍ ꓟ ꓠꓬ ꓠꓲꓹ ꓟ ꓠꓯꓸ ꓗꓪ ꓜꓶꓸ ꓐꓰ ꓗꓷ ꓔ ꓠꓽ ꓔ ꓥ꓿ ꓒꓬꓱꓽ ꓐꓰ ꓟꓽ ꓐꓰ ꓟ ꓠꓬ ꓖꓳ ꓢ ꓛꓬꓹ ꓬꓲ ꓔꓯ ꓢꓳꓸˍ ꓟ ꓗꓪ ꓜ ꓟꓳ ꓠꓽ ꓟ ꓐꓱ ꓟ ꓬꓲ ꓪꓽ ꓡꓰ ꓕꓱ ꓡꓱ ꓬꓰ ꓕꓽ ꓕꓱ ꓡꓱ ꓡꓳꓸ ꓐꓬ ꓐꓷ ꓡꓯ꓿ ꓥꓪ ꓖꓶ ꓕꓱ ꓡꓱ ꓬꓰ ꓓꓴ ꓥꓳ꓿ ꓮ ꓟꓶ ꓣꓳ ꓦꓬꓼ ꓠꓬꓲ ꓗꓪ ꓠꓬ ꓟꓬ ꓐ ꓙꓳˍ ꓟ ꓑꓶꓸ ꓓꓴ ꓢꓷꓸ ꓥ꓿ ꓮꓽ ꓠꓱ ꓥ ꓠꓴ ꓮ ꓑ ꓪꓴ ꓦꓬꓼ ꓠꓬꓲ ꓗꓪ ꓠꓬ ꓟꓬ ꓐ ꓟꓽ ꓙꓳ꓿ ꓟ ꓠꓬ ꓐ ꓟꓽ ꓙꓳ ꓟ ꓑꓶꓸ ꓓꓴ ꓢꓲ ꓗꓷ ꓠꓯ ꓐꓯˍ ꓟ ꓠꓴ ꓪꓽ ꓟꓳꓻ ꓡꓰ ꓟꓽ ꓟꓳꓻ ꓞꓳ꓿ ꓢꓲ ꓗꓷ ꓠꓯ ꓪꓴꓻ ꓔ ꓟ ꓗꓪ ꓕꓲ ꓫꓵꓽ ꓗꓪ ꓠꓬ ꓮꓸ ꓙꓰ ꓟ ꓗꓶꓸ ꓕꓽ ꓠꓯ ꓣꓳ ꓒꓲꓽ ꓟ ꓙꓳ ꓡꓯꓼ ꓡꓯꓹ ꓕꓲ ꓟꓳꓻ ꓬꓯꓼ ꓠꓯ ꓪꓴꓸ ꓡꓰ ꓔ ꓚꓰꓼ꓿ ꓮꓽ ꓠꓱ ꓬꓲ ꓢꓲ ꓕꓱ ꓦꓬꓼ ꓠꓬꓲ ꓗꓪ ꓖꓶ ꓟꓬ ꓐ ꓟꓽ ꓙꓳ꓿ ꓟꓬ ꓐ ꓟꓽ ꓙꓳ ꓟ ꓑꓶꓸ ꓓꓴ ꓕꓱ ꓡꓰ ꓥ ꓙꓳ꓿ ꓜꓽ ꓟꓶ ꓜꓽ ꓢ ꓣꓳ ꓛꓲ ꓬꓲ ꓢꓲ ꓕꓱ ꓔꓯ ꓣꓱꓽ ꓙ ꓢꓲ ꓠꓬ ꓫꓵꓽ ꓣꓳ ꓙꓳˍ ꓡꓯ ꓥ꓿ ꓬꓲ ꓔꓯ ꓐꓲ ꓫꓬꓹ ꓖꓶ ꓢꓲ ꓟ ꓮꓸ ꓫꓵ ꓪꓴꓸ ꓠꓬꓲ ꓥ ꓐꓯ ꓕꓽ ꓕꓱ ꓠꓴ ꓐꓲꓽˍ ꓓꓴ ꓟ ꓠꓯ ꓕꓲ ꓣꓳ ꓟ ꓫꓱ ꓫꓱ ꓐꓲꓽˍ ꓥ ꓐꓯ ꓠꓴ ꓬꓲ ꓔꓯ ꓐꓲꓽˍ ꓖꓶ ꓔꓯ ꓟꓸ ꓪꓽ ꓠꓽ ꓔꓳꓸ ꓬꓯꓼ ꓣꓳ ꓒꓬꓱꓽ ꓟ ꓣꓳ ꓟꓽ ꓟꓳꓻ ꓥꓳ ꓤ ꓙꓳ꓿ ꓪꓴꓸ ꓔꓯ ꓟꓳꓻ ꓡ ꓠꓽ ꓟ ꓐꓱ ꓟ ꓖꓪ ꓖꓪ ꓕꓲ ꓣꓳ ꓟ ꓔꓯ ꓬꓲ ꓟꓳꓻ ꓙꓱꓽ ꓟ ꓬꓲ ꓙꓱꓽ ꓟ ꓪꓴꓸ ꓪ ꓢꓴ ꓟ ꓖꓴ ꓪꓴꓸ ꓡꓰ ꓬꓰ ꓚꓰꓼ ꓙꓳ꓿ ꓪꓴꓸ ꓔꓯ ꓟꓬ ꓐ ꓟꓽ ꓙꓳ ꓕꓯ ꓠꓴ ꓒꓬꓱꓼ ꓡꓲ ꓔ ꓡꓰ ꓥ ꓡꓰ ꓟꓽ ꓢꓷꓸ ꓔ ꓕꓱ ꓠꓬ ꓐ ꓟꓴ ꓕꓯ ꓥ ꓛꓳꓽ ꓡꓰ ꓛꓳꓽ ꓟꓽ ꓢꓷ꓿ ꓮ ꓡꓲ ꓐꓯ ꓠꓬ ꓮꓽ ꓘꓶꓸ ꓟꓽ ꓐꓬ ꓑꓶꓸ ꓓꓴ ꓔꓵꓹ ꓡꓰ ꓟꓶ ꓔꓵꓹ ꓡꓰ ꓥ꓿ ꓪꓴꓸ ꓕꓽ ꓪꓴꓸ ꓡꓰ ꓔ ꓤ ꓠꓬꓲ ꓥ ꓠꓴ ꓮ ꓑ ꓪꓴꓸ ꓦꓬꓼ ꓠꓬꓲ ꓗꓪ ꓡꓰ ꓐꓯ꓿ ꓮꓽ ꓘꓶꓸ ꓐꓬ ꓢꓴ ꓟ ꓠꓽ ꓮꓽ ꓘꓶꓸ ꓫꓸ ꓔꓳꓸ ꓚꓰꓼ ꓣꓳ꓿ ꓮ ꓔ ꓠꓲ ꓫꓸ ꓔꓳꓸ ꓠꓲ ꓕꓲ ꓐꓯ ꓤ ꓖꓳ ꓟꓽ ꓐꓬ ꓢꓴ ꓟ ꓔꓯ ꓟꓳꓻ ꓢꓲ ꓠꓲ ꓥ ꓖꓳ ꓡꓱ ꓔꓲ ꓔ ꓐꓷˍ ꓥꓳ ꓐꓯ ꓓꓴ ꓮꓽ ꓘꓶꓸ ꓠꓲ ꓪꓴꓸ ꓡꓰ ꓮꓽ ꓘꓶꓸ ꓟꓽ ꓠꓲꓹ ꓪꓴꓽ ꓫꓬꓼ ꓠꓯ ꓥ ꓫꓸ ꓔꓳꓸ ꓔꓳꓸ ꓐꓯ ꓠꓲ ꓪꓴꓸ ꓡꓰ ꓛꓱꓽ ꓫꓸ ꓕꓱ ꓟꓽ ꓒꓶꓸ ꓑꓶꓸ ꓔ ꓚꓰꓼ ꓣꓳ꓿ ꓮ ꓡꓲ ꓐꓯ ꓠꓬ ꓥ ꓖꓳ ꓟ ꓫꓱ ꓫꓱ ꓔꓲ ꓔ ꓐꓷˍ ꓥꓳ ꓓꓴ ꓬꓰ꓿ ꓪꓴꓸ ꓡꓰ ꓥ ꓟꓲ ꓟꓽ ꓐꓬ ꓢꓴ ꓟ ꓠꓽ ꓠꓲ ꓮꓸ ꓓꓲꓽ ꓟꓲ ꓓꓳꓽ ꓘꓪ ꓥ ꓖꓶ ꓠꓲ ꓖꓳ ꓟ ꓫꓱ ꓫꓱ ꓔꓲ ꓐꓬ ꓐꓷˍ ꓥꓳ ꓐꓯ ꓓꓴ ꓕꓱ ꓡꓱ ꓓꓵꓽ ꓙ ꓚꓰꓼ ꓣꓳ꓿ ꓪꓴꓸ ꓟ ꓠꓽ ꓠꓲ ꓒꓬꓱꓽ ꓔꓯ ꓡꓳꓸ ꓠꓬꓲˍ ꓕꓯ ꓕꓱ ꓡꓱ ꓔ ꓟ ꓔꓯ ꓟꓳꓸ ꓐꓱ ꓫꓵꓽ ꓥ꓿ ꓠꓬꓲꓸ ꓟꓲ ꓪꓴ-ꓢ ꓡꓰ ꓣꓳ ꓔꓯ ꓒꓬꓱꓽ ꓫꓬꓹ ꓠꓹ ꓟ ꓐꓱ ꓠꓽ ꓠꓲ ꓙꓵꓽ ꓗ ꓐꓯ ꓟꓸ ꓕꓳ 22 ꓕꓱ 5 ꓝꓲꓸ ꓗꓪ ꓠꓬ ꓖꓪꓽ ꓓꓴ ꓬꓲ ꓫꓵꓹ ꓙꓵꓽ ꓔꓯ ꓟꓸ ꓗꓷ ꓔ ꓥ꓿ ꓖꓪꓽ ꓓꓴ ꓮ ꓡꓲ ꓕꓲ ꓫꓵꓽ ꓮ ꓡꓲ ꓖꓪꓽ ꓠꓹ ꓟ ꓞꓳ ꓤ ꓟꓲꓽ ꓙꓬ ꓪꓴ-ꓢ ꓟꓲꓽ ꓙꓬ ꓗꓪ ꓡꓳꓸ ꓐꓲ ꓐꓬ ꓖꓪꓽ ꓠꓹ ꓟ ꓕꓱ ꓡꓱ ꓬꓰ ꓡꓳꓸ ꓟꓽ ꓐꓲ ꓐꓲ ꓖꓪꓽ ꓢꓴ ꓔꓯ ꓪꓴ-ꓢ ꓠꓲꓹ ꓜꓳˍ ꓡꓳ ꓐꓰ ꓙꓵꓽ ꓗ ꓐꓯ ꓟꓸ 22 ꓕꓱ 5 ꓝꓲꓸ ꓠꓯꓸꓼ ꓗꓪ ꓕꓱ ꓡꓱ ꓐꓳ ꓔ꓿ ꓕꓲ ꓘꓳꓹ ꓡꓱ ꓕꓴ ꓕꓳ ꓠꓯꓸꓼ ꓗꓪ ꓠꓽ ꓞꓳ ꓑ ꓙꓽ ꓪꓴ ꓔꓯ ꓠꓽ ꓠꓲ ꓪꓴꓸ ꓞꓱꓻ ꓟ ꓓꓶꓽ ꓐꓯ ꓐꓯˍ ꓥ꓿ ꓤ ꓟꓶ ꓤ ꓪꓴ ꓔꓯ ꓠꓲ ꓪꓴꓸ ꓞꓱꓻ ꓟ ꓮꓽ ꓫꓵ ꓫꓵ ꓝꓰꓼ ꓔ ꓪꓴꓸ ꓟ ꓠꓽ ꓟꓬꓱ ꓓꓳꓽ ꓥ ꓙꓳ꓿ ꓪꓴꓸ ꓡꓰ ꓖꓶ ꓐꓯˍ ꓮ ꓕꓯ ꓠꓬ ꓐꓯ ꓠꓲꓹ ꓫꓸ ꓟ ꓥꓳ ꓐꓯ ꓠꓬ ꓠꓲ ꓮ ꓡꓲ ꓥ ꓟꓲ ꓡꓳꓸ ꓐꓲ ꓕꓲ ꓙꓶꓻ ꓟ ꓗꓪ ꓣꓳ ꓢꓯꓸ ꓔꓬ ꓠ ꓔ ꓥ꓿ ꓣꓳ ꓠꓽ ꓮꓽ ꓘꓶꓸ ꓒꓵꓽ ꓢꓲ ꓢꓯꓼ ꓟꓬ ꓬꓲ ꓛꓲ ꓢꓯꓼ ꓟꓬ ꓑ ꓢꓲ ꓠꓽ ꓠꓴ ꓪꓽ ꓙꓳ ꓥ ꓠꓽ ꓠꓴ ꓪꓽ ꓮ ꓡꓲ ꓓꓵꓽ ꓙ ꓡꓰ ꓟꓽ ꓢꓷ꓿ ꓣꓳ ꓠꓽ ꓕꓳ ꓛꓬ ꓗꓷ ꓫꓸ ꓟꓽ ꓘꓴ ꓔ ꓥ꓿ ꓕꓳ ꓛꓬ ꓟ ꓕꓱ ꓟ ꓚꓵꓹ ꓧꓽ ꓩꓴ ꓠꓲ ꓐꓯ ꓓꓽ ꓠꓽ ꓕꓳ ꓛꓬ ꓫꓬꓹ ꓢꓴ ꓟ ꓠꓲ ꓔꓯ ꓚꓵꓹ ꓧꓽ ꓕꓳ ꓟ ꓥ ꓔꓯ ꓢꓲ ꓓꓶꓽ ꓗ ꓡꓯ ꓠꓯ ꓐꓯ ꓢꓴ ꓠꓽ ꓞꓳ ꓟꓶ ꓡꓰ ꓟꓽ ꓙꓳ꓿ ꓪꓴ-ꓢ ꓕꓱ ꓟ ꓠꓽ ꓠꓴ ꓠꓲꓹ ꓦꓱꓽ ꓗꓪ ꓙꓳ ꓠꓲ ꓞꓳ ꓤ ꓚꓰꓼ ꓢꓲ ꓠꓲ ꓟꓸ ꓟꓽ ꓠ ꓢꓴ ꓞꓳ ꓤ ꓒꓵꓽ ꓓꓳ ꓡ ꓖꓶ ꓠꓲ ꓬꓲ ꓢꓯꓼ ꓟꓬ ꓟ ꓔꓯ ꓖꓶ ꓢꓲ ꓡꓯꓼ ꓐꓳ ꓔꓶꓸ ꓓꓴ ꓗꓪ ꓔꓲ ꓠꓬ ꓛꓲ ꓠꓵ ꓠꓲꓹ ꓕꓲ ꓙꓳˍ ꓕꓽ ꓠꓽ ꓕꓱ ꓟ ꓔꓯ ꓠꓽ ꓓꓵꓽ ꓙꓽ ꓟꓶ ꓓꓴ ꓬꓰ-ꓢꓴ ꓟꓲ ꓠꓬ ꓓꓵꓽ ꓙꓽ ꓟꓶ ꓓꓴ ꓐꓯˍ ꓟ ꓠꓬ ꓕꓱ ꓟ ꓥꓳ꓿ ꓮ ꓡꓲ ꓓꓵꓽ ꓓꓵꓽ ꓙꓽ ꓟꓽ ꓛꓲ ꓪꓴꓸ ꓡꓰ ꓖꓶ ꓦ ꓢ ꓖꓪ ꓟꓴꓽ ꓗꓪ ꓛꓲ ꓕꓽ ꓠꓬ ꓪꓴꓸ ꓟ ꓔꓯ ꓖꓶ ꓓꓽ ꓡ ꓓꓵꓽ ꓙꓽ ꓛꓲ ꓐꓷˍ ꓥꓳ ꓥ꓿ ꓪꓴ-ꓢ ꓙꓽ ꓜꓲꓼ ꓡꓰ ꓣꓳ ꓖꓶ ꓙꓽ ꓜꓲꓼ ꓡ ꓕꓲ ꓠꓬꓲ ꓟ ꓠꓬ ꓬꓰ-ꓢꓴ ꓠꓽ ꓠꓬ ꓛꓲ ꓠꓵ ꓠꓲꓹ ꓟ ꓠꓽ ꓮ ꓡꓲ ꓪꓴꓻ ꓛꓲ ꓠꓴ ꓐꓰ ꓥꓪ ꓔꓯ ꓠꓲꓹ ꓠꓵ ꓢꓲ ꓕꓲ ꓪꓴꓻ ꓔꓲ ꓔ ꓚꓬꓼ ꓟꓲ ꓐꓯˍ ꓟ ꓕꓲ ꓓꓵꓽ ꓙꓽ ꓕꓲ ꓠꓬ ꓘꓶꓻ ꓛꓲ ꓠꓵ ꓠꓲꓹ ꓙꓳ ꓢꓲ ꓢꓯꓼ ꓟꓬ ꓑ ꓢꓲ ꓫꓴꓹ ꓔ ꓟ ꓔꓯ ꓠꓬ ꓧꓶꓽ ꓡꓶꓽ ꓧꓶꓽ ꓐꓯ ꓙꓽ ꓟ ꓖꓶ ꓠꓲ ꓢꓲ ꓒꓽ ꓟꓽ ꓠꓲꓹ ꓑꓸ ꓟ ꓢꓲ ꓒꓽ ꓠꓲꓹ ꓟ ꓫꓸ ꓖꓴ ꓓꓰꓽ ꓬꓲ ꓔꓬ ꓕꓯ ꓢꓲ ꓒꓽ ꓠꓲ ꓠꓽ ꓥ ꓠꓽ ꓠꓴ ꓔꓯ ꓠꓽ ꓟꓽ ꓐꓯ ꓡ꓿ ꓖꓳ ꓠꓬꓲ ꓪꓴ-ꓢ ꓠꓲꓹ ꓜꓳˍ ꓟ ꓟꓲꓽ ꓗꓪ ꓣꓳ ꓢꓯꓸ ꓔꓬ ꓟ ꓜꓶꓻ ꓦꓬꓼ ꓠꓬꓲ ꓠꓯꓸꓼ ꓗꓪ ꓥ ꓟꓲ ꓔꓯ ꓢꓳˍ ꓟ ꓚꓱꓹ ꓗꓪ ꓥ ꓟꓲ ꓬꓲ ꓜꓲꓽ ꓐꓰ ꓙ ꓟꓳ ꓢꓲ ꓔꓯ ꓢꓳ ꓓꓴ ꓬꓰ ꓡꓯ꓿ ꓪꓴ-ꓢ ꓟꓽ ꓠꓲꓹ ꓒꓴˍ ꓟ ꓟꓲꓽ ꓗꓪ ꓣꓳ ꓕꓽ ꓬꓰ ꓡꓯ ꓐꓰ ꓞꓯꓼ ꓖꓶ ꓠꓲꓹ ꓫꓵ ꓥ꓿ ꓖꓳ ꓟ ꓙꓽ ꓟꓶ ꓠꓬꓲ ꓠꓯꓸꓼ ꓗꓪ ꓥꓳ ꓐꓯ ꓠꓬꓲ ꓣꓳ ꓔꓯ ꓢꓳ ꓓꓴ ꓠꓽ ꓠꓲ ꓟꓽ ꓓ ꓟ ꓠꓽ ꓠꓲ ꓪꓴ-ꓢ ꓕꓳ ꓶ ꓟ ꓥꓳ꓿ ꓢꓲꓽ ꓫꓬ ꓕꓳ ꓶ ꓥ꓿ ꓪꓴ-ꓢ ꓐꓯ ꓘꓶꓽ ꓗꓪ ꓙꓳˍ ꓟ ꓛꓳ ꓛꓳ ꓔꓬ ꓕꓽ ꓠꓽ ꓟꓲ ꓠꓯ ꓞꓳ ꓤ ꓡꓰ ꓠꓴ ꓮꓸ ꓫꓵ ꓟꓽ ꓐꓬ ꓐꓯ ꓡꓰ ꓐꓯ ꓗꓷ ꓖꓶˍ ꓥꓳ꓿ ꓪꓴ-ꓢ ꓠꓲ ꓐꓬ ꓐꓯ ꓕꓽ ꓠꓽ ꓪꓴꓸ ꓟ ꓒꓵꓽ ꓥ꓿ ꓟꓲ ꓠꓯ ꓞꓳ ꓤ ꓕꓱ ꓟ ꓠꓽ ꓕꓲ ꓠꓬꓲ ꓡꓰ ꓕꓲ ꓠꓬꓲ ꓟꓳꓽ ꓡ ꓓꓴ ꓮꓽ ꓢꓴ ꓟꓴꓽ ꓖꓪ ꓧꓳꓽ ꓢꓲ ꓠꓲ ꓥꓪ ꓠꓬ ꓐꓶꓽ ꓞꓳ ꓟꓵꓽ ꓗꓪ ꓪꓰ ꓤ ꓟꓴ ꓔꓬ ꓢꓴ ꓥꓳ꓿ ꓥꓪ ꓦꓲ ꓠꓬ ꓠꓬꓲ ꓗꓪ ꓶꓽ ꓤ ꓗꓪ ꓫꓵꓻ ꓡꓳ ꓒꓱ ꓠꓯꓸꓼ ꓗꓪ ꓥꓪ ꓦꓲ ꓠꓬ ꓠꓬꓲ ꓗꓪ ꓙꓳˍ ꓥ꓿ ꓮ ꓟꓶ ꓠꓽ ꓶꓽ ꓤ ꓥꓳ ꓐꓯ꓿ ꓣꓳ ꓖꓶ ꓠꓲ ꓕꓱ ꓡꓱ ꓪꓰ ꓤ ꓟꓴ ꓡ ꓕꓽ ꓖꓶ ꓒ ꓢꓲ ꓐꓳ ꓫꓬꓹ ꓢꓲ ꓠꓲ ꓪꓰ ꓤ ꓓꓰꓽ ꓢꓲ ꓓꓰꓽ ꓗ ꓡ ꓕꓽ ꓕꓯ ꓟꓵꓽ ꓗꓪ ꓡꓳꓽ ꓟꓲꓽ ꓟꓵˍ ꓙꓳ ꓡ ꓢꓲ ꓟ ꓥꓪ ꓠꓴꓽ ꓢ ꓤ ꓐꓴ ꓖꓶ ꓡ ꓗꓹ ꓡꓳ꓿ ꓬꓲ ꓖꓶ ꓟꓶ 53 ꓠꓬꓲ ꓔꓯ ꓠꓽ ꓬꓲ ꓖꓶ ꓡꓻ ꓠꓽ ꓔ ꓡꓻ ꓠꓲꓹ ꓟꓽ ꓫꓵ ꓖꓶ ꓡꓻ ꓓꓴ ꓥꓳ꓿ ꓬꓲ ꓟꓽ ꓥ ꓔꓬ ꓟꓽ ꓠ ꓥꓳ ꓟꓯꓼ ꓒ ꓬꓲ ꓞꓳꓹ ꓡ ꓥꓳ ꓡꓯ ꓥ꓿ ꓮ ꓡꓲ ꓔ ꓟ ꓡꓰ ꓐꓰ ꓕꓲ ꓡꓰ ꓠꓬꓲꓸ ꓟꓲ ꓣꓳ ꓖꓶ ꓟꓲ ꓠꓯ ꓗꓪ ꓠꓽ ꓪꓰ ꓤ ꓡꓰ ꓥ꓿ ꓪ ꓡꓰ ꓥ ꓪ ꓑꓶꓸ ꓓꓴ ꓧꓪꓸ ꓛꓲ ꓪꓴ-ꓢ ꓠꓵˍ ꓟ ꓓꓰꓽ ꓪꓴ-ꓢ ꓠꓲꓹ ꓒꓴˍ ꓟ ꓔꓯˍ ꓡꓰ ꓢꓯꓼ ꓕꓵꓼ ꓙꓰ ꓡꓯ꓿ ꓖꓳ ꓕꓯ ꓢꓲ ꓠꓲ ꓕꓲ ꓞꓲꓼ ꓕꓲ ꓑ ꓪꓴ-ꓢ ꓬꓲ ꓗꓹ ꓛꓲ ꓡꓰ ꓕꓽ ꓠꓲꓹ ꓘꓪ ꓫꓵꓸ ꓔꓶ ꓡꓰˍ ꓟ ꓖꓳ ꓟ ꓥꓳ ꓡꓯ꓿ ꓟꓲ ꓠꓯ ꓡ ꓞꓳ ꓠꓲ ꓮꓽ ꓘꓶꓸ ꓐꓬ ꓐꓰ ꓡꓯꓽ ꓗꓪ ꓓꓶꓽ ꓡ ꓐꓰ ꓮꓽ ꓔꓳˍ ꓡꓰ ꓥꓳ꓿ ꓮꓸ ꓫꓵ ꓡꓰ ꓠꓲ ꓙꓲ ꓖꓴ ꓟꓽ ꓙꓳˍ ꓟ ꓒꓬꓱꓼ ꓡ꓿ ꓮꓽ ꓢꓳ ꓬꓲ-ꓢꓷ-ꓡꓰ ꓡ ꓞꓳ ꓐꓴ ꓠꓬ ꓘꓪ ꓢꓱ ꓤ ꓡꓯꓼ ꓫꓱꓸ ꓤ ꓒꓵꓽ ꓜꓲꓽ ꓤ ꓮꓽ ꓑꓴ ꓤ ꓔꓯ ꓠ ꓐꓽ ꓕꓲ ꓢꓪꓸ ꓓ ꓟ ꓡꓰ ꓐꓰ ꓗꓷ ꓡ ꓗꓴ ꓥ꓿ ꓣꓳ ꓠꓬ ꓖꓳ ꓡꓱ ꓕꓽ ꓬꓰ ꓡꓯ꓿ ꓪꓴ-ꓢ ꓠꓯꓸꓼ ꓗꓪ ꓟ ꓠ ꓑ ꓑꓹ ꓟ ꓔꓲ ꓠꓲ ꓮ ꓕꓯ ꓡꓰ ꓟꓴꓽ ꓘꓶꓽ ꓠꓯꓼ ꓔꓱ ꓜꓽˍ ꓟ ꓟ ꓠ ꓑ ꓑꓹ ꓟ ꓔꓲ ꓥꓳ ꓐꓯ ꓓꓴ ꓟ ꓪꓴ-ꓢ ꓐꓯ ꓘꓶꓽ ꓟ ꓔꓯ ꓔꓲ ꓠ ꓐꓽ ꓕꓲ ꓢꓪꓸ ꓤꓲ ꓠꓲ ꓟꓲ ꓠꓯ ꓗꓹ ꓛꓲ ꓓꓴ ꓟꓲ ꓠꓯ ꓠꓲꓹ ꓗꓪ ꓫꓵ ꓓꓴ ꓔꓯ ꓠꓬ ꓚꓳ ꓑꓳꓸ ꓙꓳ ꓣꓳ ꓞꓰꓻ ꓦ ꓡꓯ ꓐꓯ ꓓꓴ ꓟ ꓔꓯ ꓢꓲ ꓔꓯ ꓢꓯꓼ ꓖꓶˍ ꓥ꓿ ꓥ ꓪ꓿ ꓠꓬꓲꓸ ꓟꓲ ꓔꓯ ꓢꓪꓸ ꓟ ꓗꓪ ꓣꓳ ꓜ ꓟꓳ ꓠ ꓗꓹ ꓟ ꓠꓬ ꓜꓽ ꓠꓱ ꓐꓴ ꓠꓬ ꓞꓳ ꓟꓳꓽ ꓔꓯ ꓔꓯ ꓢꓪꓸ ꓥꓳ꓿ ꓮꓳ ꓟ ꓠꓬ ꓮꓳ ꓡꓲ ꓥꓳ꓿ ꓮꓽ ꓙꓵ ꓟꓽ ꓔꓯ ꓢꓪꓸ ꓖꓶ ꓠꓲ ꓟꓬꓽ ꓠꓬꓲ ꓟ ꓠꓬ ꓔꓯ ꓢꓪꓸ ꓚꓰꓼ ꓥ ꓐꓯ ꓓꓴ ꓟ ꓕꓽ ꓟꓲ ꓡꓰ ꓝꓲ꓿ 1 ꓢ-ꓟꓴ-ꓬꓲ ꓕꓳ 8 ꓕꓱ 2 ꓝꓲꓸ 3 ꓝꓲꓸ ꓗꓪ ꓠꓬ ꓢ-ꓟꓴ-ꓬꓲ ꓜꓽ ꓠꓱ ꓠꓬ ꓬꓲ ꓐꓹ ꓐ ꓔꓯ ꓟꓽ ꓔꓯ ꓢꓪꓸ ꓟ ꓑꓶꓸ ꓓꓴ ꓮꓽ ꓙꓵ ꓡꓱꓸ ꓠꓬ ꓐꓬ ꓡꓰ ꓓꓴ ꓬꓲ-ꓢꓷ-ꓡꓰ ꓐꓴˍ ꓟꓲ ꓐꓬ ꓡꓰ ꓓꓴ ꓗ ꓬꓰˍ ꓥ꓿ ꓪꓴꓸ ꓧꓪ ꓠꓲ ꓐꓶꓽ ꓞꓳ ꓪ ꓔꓲ ꓧꓪ ꓟ ꓡꓰ ꓐꓰ ꓧꓪ ꓠ ꓗꓷ ꓡꓰˍ ꓟ ꓟꓲ ꓢ-ꓟꓴ-ꓬꓲ ꓜꓽ ꓠꓱ ꓑꓶꓸ ꓓꓴˍ ꓟꓲ ꓥ꓿ ꓢ-ꓟꓴ-ꓬꓲ ꓠꓬ ꓪꓴ-ꓢ ꓠꓲꓹ ꓡꓶꓽ ꓛꓳ ꓥ꓿ ꓖꓳ ꓡꓱ ꓥ ꓟꓲ ꓬꓲ ꓜꓽ ꓐꓴ ꓠꓬ ꓟꓽ ꓛꓳ ꓟ ꓑꓶꓸ ꓓꓴ ꓠꓴ ꓜꓽ ꓐꓴ ꓡꓰ ꓙꓲ ꓙꓲ ꓥꓪ ꓠꓴꓽ ꓔꓯ ꓙꓵꓽ ꓟꓽ ꓘꓴ ꓕꓽ ꓥꓪ ꓠꓴꓽ ꓔꓯ ꓙꓵꓽ ꓢꓴ ꓪ ꓔꓲ ꓕꓲ ꓟ ꓖꓶ ꓡꓯ ꓐꓯˍ ꓟ ꓟꓲ ꓕꓱ ꓟꓽ ꓪꓴꓸ ꓠꓬꓲ ꓗꓷ ꓡ ꓥ꓿ ꓜꓽ ꓠꓱ ꓐꓴ ꓠꓬ ꓞꓳ ꓟꓳꓽ ꓔꓯ ꓔꓯ ꓢꓪ꓾ ꓟꓽ ꓦ ꓡꓱ ꓢꓴ ꓠꓬ ꓦ ꓡꓱ ꓢꓴ ꓔꓯ ꓔꓯ ꓢꓪ꓿ ꓦ ꓡꓱ ꓢꓴ ꓐꓴ ꓮ ꓡꓲ ꓬꓰ ꓢꓲ ꓦ ꓡꓱ ꓢꓴ ꓐꓴ ꓮ ꓡꓲ ꓬꓰ ꓢꓲ ꓐꓯ ꓢꓲ ꓠꓲ ꓦ ꓡꓱ ꓢꓴ ꓐꓴ ꓔꓯ ꓢꓳ ꓓꓴ꓾ ꓟꓽ ꓦ ꓡꓱ ꓢꓴ ꓐꓴ ꓔꓯ ꓢꓳ ꓓꓴ ꓠꓬ ꓦ ꓡꓱ ꓢꓴ ꓐꓴ ꓥ꓿ ꓫꓵꓻ ꓡꓰ ꓬꓰ ꓟꓵꓽ ꓗꓪ ꓦ ꓡꓱ ꓢꓴ ꓬꓲ-ꓢꓷ-ꓡꓰ ꓟ ꓛꓳ ꓜꓽ ꓟꓶ ꓡꓯꓸ ꓤ ꓕꓲ ꓟ ꓟ ꓔꓯ ꓔꓯ ꓢꓳ ꓢꓲ ꓠꓲ ꓬꓰ ꓟꓶ ꓕꓲ ꓦꓲ ꓟ ꓫꓵꓻ ꓡꓰ ꓬꓰ ꓟꓵꓽ ꓗꓪ ꓬꓲꓻ ꓧꓪ ꓧꓪ ꓔꓯ ꓛꓳ ꓔꓲ ꓢꓴ ꓪꓴꓸ ꓓꓵ ꓕꓵꓼ ꓢꓴ ꓒꓬꓱꓼ ꓡ ꓟ ꓥ ꓟꓲ ꓕꓳ ꓟ ꓪꓴꓸ ꓠꓬꓲ ꓥꓳ ꓡꓯ꓿ ꓜꓽ ꓟꓶ ꓡꓯꓸ ꓐꓲ ꓐꓲˍ ꓟ ꓔꓯ ꓔꓯ ꓢꓳ ꓢꓲ ꓠꓲ ꓬꓲ ꓠꓲ ꓟꓸ ꓖꓶˍ ꓟ ꓬꓲꓻ ꓧꓪ ꓧꓪ ꓠꓬ ꓕꓱ ꓠꓬ ꓪꓽ ꓠꓬ ꓥ ꓔ ꓟ ꓩꓴ ꓖꓶ ꓓꓻ ꓡꓰ ꓝꓲˍ ꓥ ꓐꓯˍ ꓟ ꓔꓯ ꓘꓳ ꓣꓴ ꓗꓷ ꓕꓯ ꓬꓲ ꓜꓶꓻ ꓦꓬꓼ ꓠꓬꓲ ꓠꓯꓸꓼ ꓗꓪ ꓬꓲꓻ ꓧꓪ ꓧꓪ ꓔꓯ ꓢꓷꓸ ꓬꓲ ꓗꓪ ꓚꓵ ꓠꓬꓲ ꓟꓳꓻ ꓓꓳ ꓚꓱꓹ ꓗꓪ ꓕꓲ ꓞꓲꓼ ꓕꓲ ꓑ ꓢꓯꓸ ꓔꓬ ꓟ ꓪꓴ-ꓢ ꓔꓯ ꓧꓪꓸ ꓟꓶ ꓘꓴ ꓢꓴ ꓒꓬꓱꓼ ꓡꓳ꓿ ꓠꓬꓲꓸ ꓟꓲ ꓠꓴ ꓪꓽ ꓓꓵꓽ ꓙꓳ ꓔꓯ ꓥ ꓟꓲ ꓕꓱ ꓡꓱ ꓥ ꓐꓷˍ ꓥꓳ꓿ ꓟꓯꓼ ꓐꓹ ꓬꓲ ꓔꓬ ꓢꓴ ꓐꓴˍ ꓟꓲ ꓖꓳ ꓡꓱ ꓥꓳ꓿ ꓠꓴ ꓠꓬꓲ ꓟꓸ ꓪꓽ ꓛꓲ ꓠꓴ ꓓꓵꓽ ꓙˍ ꓟ ꓠꓴ ꓠꓲꓹ ꓟ ꓠꓯꓸꓼ ꓗꓪ ꓬꓲ ꓖꓳ ꓡꓱ ꓒꓴ ꓒꓴ ꓡꓯꓽ ꓡꓯꓽ ꓗꓹ ꓛꓲ ꓗꓹ ꓢ ꓪꓽ ꓢꓱ ꓐ ꓡꓰ ꓕꓱ ꓡꓱ ꓐꓰ ꓠꓴ ꓪꓴ-ꓢ ꓔꓯ ꓙꓵꓻ ꓚꓱꓹ ꓕꓱ ꓟ ꓠꓯꓸꓼ ꓗꓪ ꓕꓱ ꓡꓱ ꓫꓱꓽ ꓔꓬ ꓕꓯ ꓠꓴ ꓗꓪ ꓐꓰˍ ꓟꓲ ꓠꓬꓲ ꓟꓳꓻ ꓓꓴ ꓮ ꓟꓶ ꓠꓲꓹ ꓞꓹ ꓟꓽ ꓓꓳ ꓡ ꓥ ꓟꓲ ꓮ ꓧꓶꓸ ꓕꓯ ꓕꓱ ꓡꓱ ꓥ ꓐꓯˍ ꓟ ꓬꓲ ꓖꓳ ꓡꓱ ꓪꓴ-ꓢ ꓬꓲ ꓦ ꓡꓰ ꓟꓲ ꓟꓳꓸ ꓩꓴ ꓡ ꓕꓯ ꓬꓲ ꓖꓳ ꓡꓱ ꓔꓯ ꓢꓳ ꓓꓴ ꓟꓽ ꓦ ꓡꓱ ꓢꓴ ꓠꓬ ꓦ ꓡꓱ ꓢꓴ ꓔꓯ ꓔꓯ ꓢꓳ ꓠꓹ ꓟ ꓬꓲ ꓡꓲꓽ ꓥ ꓪ꓿ ꓘꓴ ꓜꓲ ꓞꓳ ꓐꓴ ꓔꓯ ꓢꓳ ꓓꓴ ꓠꓽ ꓠꓲ ꓧꓳꓽ ꓢꓴ ꓟꓸ ꓢꓴ ꓔꓲ ꓥ꓿ ꓪꓴꓸ ꓖꓶ ꓥ ꓠꓴꓽ ꓔꓯ ꓮꓽ ꓙꓵ ꓔꓯ ꓢꓳ ꓡꓯ ꓐꓱ ꓫꓵꓽ ꓥ ꓟꓽ ꓥ꓿ ꓥ ꓠꓴꓽ ꓖꓶ ꓥ ꓠꓴꓽ ꓗꓴꓸ ꓡꓰ ꓛꓲ ꓞꓳ ꓤ ꓠꓬ ꓛꓳ ꓐꓲ ꓡꓰˍ ꓟ ꓠꓽ ꓙꓳ ꓠꓽ ꓟꓽ ꓙꓳ꓿ ꓟꓽ ꓙꓳ ꓥ ꓟꓲ ꓟꓸ ꓢꓴ ꓧꓳꓽ ꓢꓴ ꓔꓯ ꓔꓯ ꓢꓳ ꓠꓽ ꓔꓳ ꓦꓬꓼ ꓠꓯ ꓗꓪ ꓘꓴ ꓜꓲ ꓞꓳ ꓐꓴ ꓡꓰ ꓥꓳ ꓡꓯ꓿ ꓕꓲ ꓫꓵꓽ ꓒꓳ-ꓡꓳ ꓠꓲ ꓥ ꓟꓲ 1 ꓘꓳ-ꓡꓲ-ꓕꓴ ꓕꓳ ꓶ 11 ꓕꓱ 1 ꓝꓲꓸ ꓗꓪ ꓐꓯ ꓠꓬ ꓥꓪ ꓠꓬ ꓬꓰ-ꓢꓴ ꓔꓯ ꓔꓯ ꓢꓳˍ ꓥ꓾ ꓠꓴ ꓪꓽ ꓠꓬ ꓥꓪ ꓔꓯ ꓔꓯ ꓢꓳ ꓡꓯ ꓐꓰ ꓕꓱ ꓡꓱ ꓐꓯˍ ꓥ꓿ ꓖꓳ ꓡꓱ ꓗꓹ ꓟ ꓑꓶꓸ ꓓꓴ ꓕꓲ ꓫꓵꓽ ꓫꓵꓽ ꓗꓪ ꓞꓳ ꓤ ꓠꓬ ꓡꓯꓼ ꓟꓽ ꓛꓵˍ ꓟ ꓮꓽ ꓟꓬꓹ ꓙꓳ꓿ ꓖꓳ ꓡꓱ ꓥ ꓟꓲ ꓗꓳ ꓐꓴ ꓔ ꓑꓳꓸ ꓬꓲꓼ ꓠꓬꓲꓸ ꓖꓶ ꓡꓯꓽ ꓘꓳ ꓠꓹ ꓟ ꓠꓬ ꓠꓵꓻ ꓠꓲꓹ ꓗꓪ ꓐꓰ ꓬꓲꓼ ꓠꓬꓲꓸ ꓖꓶ ꓡꓯꓽ ꓘꓳ ꓠꓹ ꓟ ꓠꓬ ꓮꓽ ꓘꓶꓸ ꓣꓳ ꓚꓲ ꓥ꓿ ꓮ ꓠꓱ ꓟꓸ ꓒ ꓟꓸ ꓟꓲ ꓚ ꓓ ꓒ ꓓꓽ ꓟ ꓬ-ꓑꓳ-ꓡꓳ ꓕꓲ ꓟ ꓙꓳ꓿ ꓖꓳ ꓟ ꓔꓯ ꓠꓬ ꓬꓹ ꓚꓵ ꓡ ꓢꓲ ꓑꓶꓽ ꓚꓵ ꓡ ꓘꓴ ꓜꓲ ꓞꓳ ꓟ ꓠꓲ ꓬꓲꓼ ꓠꓬꓲꓸ ꓖꓶ꓿ ꓪꓴꓸ ꓖꓶ ꓗꓪ ꓟꓸ ꓟꓲ ꓚ ꓔꓯ ꓕꓯ ꓟꓸ ꓕꓲ ꓗꓪ ꓕꓯ ꓦꓲ ꓡ ꓢꓲ ꓟꓸ ꓒ ꓠꓴ ꓐꓯ ꓓꓴ ꓟ ꓪꓴꓸ ꓡꓰ ꓔꓯ ꓟꓽ ꓥ ꓐ ꓐꓯ ꓡ ꓥꓳ ꓐꓯ ꓟꓸ ꓒ ꓕꓲ ꓟ ꓢꓲꓽ ꓡꓰꓳ꓿ ꓪꓴꓸ ꓐꓯ ꓠꓬꓲ ꓪꓴꓸ ꓟ ꓠꓽ ꓠꓲꓹ ꓟ ꓧꓶꓹ ꓓꓴ ꓕꓲ ꓮꓸ ꓞꓳ ꓠꓴ ꓬꓲꓼ ꓪ ꓡꓰ ꓗ ꓡ꓿ ꓖꓳ ꓡꓱ ꓥ ꓟꓲ ꓠꓴ ꓬꓲꓼ ꓠꓬꓲꓸ ꓖꓶ ꓠꓲꓹ ꓫꓸ ꓕꓽ ꓬꓹ ꓚꓵ ꓡ ꓢꓲ ꓑꓶꓽ ꓚꓵ ꓡ ꓐꓯ ꓟꓸ ꓒ ꓥꓪ ꓠꓴꓽ ꓦꓲ ꓗꓪ ꓗꓹ ꓡꓯ ꓡꓽ ꓚ ꓬꓲꓼ ꓗꓶꓸ ꓓꓳ ꓡꓯ ꓛꓱꓼ ꓣꓱꓽ ꓢꓲꓽ ꓪꓰꓽ ꓬꓲꓼ ꓤ ꓢꓷꓹ ꓢꓷꓹ ꓪꓰꓽ ꓬꓲꓼ ꓤ ꓓꓽ ꓡꓯ ꓑꓸ ꓑꓸ ꓤ ꓡꓯ ꓐꓯ ꓢꓲ ꓧꓳꓽ ꓬꓰ ꓪꓴꓸ ꓕꓽ ꓟꓸ ꓒ ꓠꓴ ꓚ ꓟꓸ ꓟꓲ ꓮꓽ ꓘꓶꓸ ꓜꓳꓽ ꓥ꓿ ꓖꓳ ꓡꓱ ꓖꓶ ꓠꓴ ꓕꓲ ꓫꓵꓽ ꓛꓸ ꓢꓲꓽ ꓐꓷ ꓥ꓿ ꓖꓳ ꓓꓱ ꓔꓲꓹ ꓖꓶ ꓢꓴ ꓣꓳ ꓦ ꓟꓸ ꓟꓲ ꓟ ꓔꓲ ꓠꓴ ꓢꓷꓸ ꓐꓷ꓿ ꓬꓰ-ꓢꓴ ꓙꓲ-ꓢꓴ ꓟꓸ ꓟꓲ ꓗꓪ ꓐꓰ ꓐꓹ ꓐ ꓮ ꓐꓲ ꓢꓲꓽ ꓫꓬ ꓟ ꓟꓲ ꓖꓳ ꓓꓱ ꓔꓲꓹ ꓟ ꓠꓴ ꓟꓽ ꓢꓷꓸ ꓢꓲꓽ ꓐꓷ꓿ ꓕꓱ ꓟ ꓕꓲ ꓡꓲ ꓕꓲ ꓡꓲ ꓥ ꓐꓰ ꓝꓲ ꓝꓲ ꓟꓳꓻ ꓟꓳꓻ ꓕꓳ ꓕꓳ ꓕꓲ ꓕꓲ ꓟꓸ ꓖꓶ ꓕꓽ ꓮꓽ ꓘꓶꓸ ꓗꓹ ꓛꓲ ꓡꓰꓳ꓿ ꓪꓴꓽ ꓡ ꓓꓴ ꓠꓬꓲꓸ ꓟꓲ ꓣꓳ ꓠꓬꓲ ꓤ ꓠꓬꓲ ꓟ ꓐꓴ ꓢꓸ ꓤ ꓢꓸ ꓟ ꓐꓴ ꓮ ꓡꓲ ꓕꓲ ꓣꓳ ꓥ ꓟꓲ ꓕꓲ ꓣꓳ ꓣꓳ ꓙꓳ ꓬꓲ ꓩꓯꓼ ꓤ ꓬꓲ ꓮ ꓧꓳ ꓠꓲ ꓗꓪ ꓮ ꓡ ꓦ ꓕꓲ ꓢ ꓗꓪ ꓖꓶ ꓒꓲꓼ ꓬꓰ ꓪꓴꓽ ꓮ ꓡꓲ ꓖꓶ ꓫꓱꓸ ꓥ ꓕꓱ ꓟ ꓮ ꓡꓲ ꓥ ꓟꓲ ꓐꓯ ꓟ ꓠꓴ ꓓꓵꓽ ꓙꓽ ꓟꓬꓽ ꓡ ꓕꓽ ꓠꓴ ꓕꓽ ꓚ ꓚꓳ ꓢꓳ ꓔꓯ ꓕꓽ ꓐꓯ ꓖꓶ ꓕꓳ ꓡ ꓢ ꓬꓲ ꓕꓳ ꓡ ꓢ ꓙꓳ ꓥ ꓐꓯ ꓛꓳ ꓒꓯꓹ ꓠꓴ ꓕꓱ ꓡꓱ ꓬꓰ ꓓꓴ ꓟ ꓠꓽ ꓪꓴ-ꓢ ꓤ ꓠꓱ ꓠꓽ ꓕꓱ ꓡꓱ ꓠꓽ ꓬꓰ ꓟꓽ ꓓ ꓟ ꓕꓱ ꓡꓱ ꓬꓰ ꓕꓽ ꓕꓱ ꓡꓱ ꓗꓷ ꓡ ꓥ꓿ ꓮ ꓟꓶ ꓠꓴ ꓮꓸ ꓫꓵ ꓟꓽ ꓛꓵ ꓪ ꓡꓰ ꓔ ꓖꓶ ꓟꓲꓽ ꓕꓯꓽ ꓢ ꓕꓱ ꓡꓱ ꓠꓲꓽ ꓪ ꓕꓴ ꓗꓪ ꓝꓴꓲ ꓪ ꓓꓽ ꓗꓪ ꓙꓵꓻ ꓣꓴ ꓓꓴ ꓗꓪ ꓕꓱ ꓡꓱ ꓪꓴꓻ ꓡ ꓥ ꓐꓯ ꓠꓴ ꓬꓲ ꓔꓯ ꓢꓲ ꓡꓲ ꓠꓲꓹ ꓐꓯ ꓢꓴ ꓟꓽ ꓢꓷꓸ ꓠ ꓕꓱ ꓡꓱ ꓐꓯ ꓖꓶ꓿ ꓳ ꓟ ꓠꓬ ꓬꓲ ꓔꓯ ꓠꓲꓹ ꓠꓴ ꓟ ꓑꓶꓸ ꓓꓴ ꓬꓲ ꓟꓲ ꓓꓳꓽ ꓟꓽ ꓒꓲꓼ ꓬꓰ ꓡꓯ ꓕꓱ ꓟ ꓕꓲ ꓫꓵꓽ ꓟ ꓟꓲ ꓓꓳꓽ ꓟꓽ ꓒꓲꓼ ꓬꓰ꓿ ꓬꓲ ꓥ ꓟꓲ ꓠꓴ ꓔꓯ ꓫꓸ ꓟꓳ ꓫꓸ ꓟꓳ ꓟꓽ ꓠꓴ ꓥꓪ ꓔꓯ ꓕꓱ ꓡꓱ ꓬꓲ ꓠꓬꓲꓸ ꓖꓶ ꓡ ꓠꓬꓲ ꓕꓱ ꓡꓱ ꓐꓯ ꓡ ꓥꓳ ꓡꓯ꓿ ꓕꓲ ꓣꓳ ꓣꓳ ꓥꓳꓽ ꓬꓰ ꓟ ꓢꓷꓸ ꓡꓰ ꓕꓯ ꓟ-ꓕꓲ-ꓕꓳ ꓶ 18 ꓕꓱ 15 ꓝꓲꓸ ꓗꓪ ꓡꓳꓸ ꓠꓬꓹ ꓔꓯ ꓠꓴ ꓮꓽ ꓚꓵ ꓬꓲ ꓓꓰꓽ ꓙꓰ ꓢꓲ ꓠꓲ ꓫꓬꓹ ꓑꓱ ꓖꓶ꓿ ꓳ ꓟ ꓠꓽ ꓪꓴ-ꓢ ꓤ ꓠꓱ ꓬꓰ ꓒꓬꓸ ꓟ ꓟꓲꓽ ꓥ ꓡꓳ꓿ ꓮꓽ ꓠꓱ ꓥꓪ ꓠꓴꓽ ꓗꓳꓸ ꓡ ꓟ ꓞꓳ ꓟꓳꓽ ꓦꓬꓼ ꓠꓬꓲ ꓗꓪ ꓠꓽ ꓪꓴꓸ ꓡꓰ ꓠꓽ ꓟꓽ ꓥ ꓟ ꓕꓲ ꓣꓳ ꓛꓬ ꓐꓯ ꓤ ꓬꓲ ꓛꓲ ꓘꓹ ꓖꓪ ꓚ ꓠꓲ ꓫꓬꓹ ꓘꓹ ꓓꓳ ꓚ ꓠꓲ ꓫꓬꓹ ꓕꓱ ꓟ ꓕꓱ ꓡꓱ ꓥꓳ ꓙꓳ ꓕꓱ ꓟ ꓔꓯ ꓮ ꓡꓲ ꓬꓰ ꓡꓰ ꓐꓯ ꓐꓯ ꓠꓴ ꓪꓽ ꓪ ꓪ ꓤ ꓪ ꓪ ꓔ ꓗꓹ ꓖꓰ ꓪ꓿ ꓳ ꓟ ꓠꓽ ꓝꓴꓲ ꓗꓪ ꓓꓵꓽ ꓡꓰ ꓢꓴ ꓮꓽ ꓘꓶꓸ ꓓꓵꓽ ꓗꓹ ꓬꓰ ꓠꓴ ꓓꓳ ꓡ ꓓꓴ ꓬꓰ ꓪꓰ ꓠꓲ ꓚꓳ ꓑꓳ ꓔꓲꓸ ꓔꓵ ꓪ ꓠꓲ ꓐꓯ ꓪ ꓡꓰ ꓔꓲ ꓠꓲ ꓗꓹ ꓣꓳ ꓫꓬꓹ ꓐꓷ꓿ ꓥ ꓡꓰ ꓥ ꓟ ꓑꓶꓸ ꓓꓴ ꓪꓴ-ꓢ ꓠꓬ ꓠꓵ ꓠꓲꓹ ꓥ꓾ ꓠꓵ ꓠꓲꓹ ꓗꓪ ꓐꓰ ꓫꓱꓸ ꓤ ꓙꓽ ꓗꓳ ꓡꓯꓽ ꓘꓳˍ ꓟ ꓠꓴ ꓪꓽ ꓠꓬꓲ ꓤ ꓠꓬꓲ ꓟ ꓐꓴ ꓢꓸ ꓤ ꓢꓸ ꓟ ꓐꓴ ꓕꓲ ꓣꓳ ꓕꓲ ꓣꓳ ꓥ ꓞꓳ ꓝꓴꓲ ꓪꓽ ꓝꓴꓲ ꓚꓱꓹ ꓗꓪ ꓞꓳ ꓙꓳ ꓚꓱꓹ ꓗꓪ ꓮꓸ ꓫꓵ ꓫꓵ ꓗꓷ ꓡꓰ ꓕꓽ ꓥ ꓟꓲ ꓠꓵ ꓠꓲꓹ ꓗꓪ ꓐꓰ ꓖꓳ ꓙ ꓡꓯꓽ ꓘꓳ ꓠꓹ ꓟ ꓠꓬ ꓮꓽ ꓘꓶꓹ ꓣꓳ ꓚꓲ ꓥ ꓐꓰ ꓠꓬꓲꓸ ꓟꓲ ꓔꓯ ꓢꓳꓹ ꓟ ꓗꓪ ꓜꓽ ꓟꓴ ꓓꓴ ꓠꓽ ꓠꓲ ꓣꓳ ꓔꓯ ꓢꓳꓹ ꓓꓴ ꓠꓬ ꓪꓴ-ꓢ ꓤ ꓠꓱ ꓐꓴ ꓔꓯ ꓔꓯ ꓢꓳꓹ ꓠ ꓗꓹ ꓥ꓾ ꓙꓵꓻ ꓠꓲꓹ ꓙꓳ ꓢꓴ ꓐꓴ ꓔꓯ ꓔꓯ ꓢꓳꓹ ꓠ ꓗꓹ ꓥ꓾ ꓪꓴ-ꓢ ꓢꓲꓽ ꓫꓬ ꓕꓳ ꓶ ꓕꓱ ꓟ ꓠꓽ ꓠꓲ ꓮꓽ ꓠꓱ ꓗꓪ ꓠꓬ ꓪꓴ-ꓢ ꓡꓰ ꓟ ꓠꓽ ꓑꓸ ꓑꓸ ꓕꓲ ꓫꓬꓼ ꓕꓲ ꓖꓶ ꓜꓽ ꓓꓴ ꓟ ꓠꓽ ꓮ ꓠꓯ ꓪꓴ-ꓢ ꓗꓴꓷꓼ ꓠꓯꓸꓼ ꓗꓪ ꓠꓽ ꓮꓸ ꓫꓵ ꓖꓶ ꓟ ꓠ ꓕꓲ ꓫꓬꓼ ꓕꓲ ꓙꓳˍ ꓚꓰꓼ ꓐꓷˍ ꓟ ꓧꓪꓽ ꓗꓳ ꓓꓱ ꓜꓽ ꓓꓴ ꓟ ꓠꓽ ꓠꓴ ꓪꓴꓸ ꓡꓰ ꓓꓵꓽ ꓙꓽ ꓓꓴˍ ꓟ ꓪꓴꓸ ꓡꓰˍ ꓟ ꓥ꓿ ꓪꓴ-ꓢ ꓗꓴꓷꓼ ꓠꓯꓸꓼ ꓗꓪ ꓠꓽ ꓐꓽꓳ ꓫꓵꓽ ꓖꓶ ꓙꓳˍ ꓥꓳ꓾ ꓚꓲ ꓶ ꓫꓵꓽ ꓖꓶ ꓙꓳˍ ꓥꓳ꓾ ꓮꓸ ꓫꓵ ꓡꓰ ꓐꓲ ꓙꓳˍ ꓥꓳ꓿ ꓣꓳ ꓟꓽ ꓜꓽ ꓠꓬꓲ ꓫꓵꓽ ꓕꓲ ꓔꓴ ꓕꓲ ꓟꓶꓽ ꓕꓲ ꓡꓻˍ ꓟꓲ ꓐꓲ ꓗꓴ ꓟꓽ ꓓ꓿ ꓪꓴꓸ ꓡꓰ ꓥ ꓟꓲ ꓮꓸ ꓫꓵ ꓠꓲ ꓠꓯꓼ ꓠꓯꓼ ꓡꓰ ꓟꓽ ꓠ ꓟꓶꓽ ꓘꓶꓽ ꓡꓰ ꓟꓽ ꓠ ꓕꓲ ꓫꓵꓽ ꓟ ꓡꓰ ꓜꓽ ꓥ ꓜꓽ ꓢꓲ ꓥ ꓐꓯ ꓓ꓿ ꓠꓬꓲꓸ ꓟꓲ ꓟꓴꓽ ꓗꓪ ꓗꓴꓷꓼ ꓗꓪ ꓙꓰ-ꓢꓴ ꓙ ꓟꓳ ꓔ ꓟ ꓟꓴꓽ ꓗꓪ ꓫꓵꓼ ꓟꓲ ꓠꓯ ꓫꓵꓼ ꓗꓪ ꓢꓲ ꓒꓽ ꓐꓰ ꓪꓴ-ꓢ ꓬꓲ ꓗꓴꓷꓼ ꓗꓪ ꓙꓰ ꓛꓲ ꓠꓹ ꓟ ꓜꓽ ꓓꓴ ꓠꓬ ꓢꓲꓽ ꓫꓬ ꓔꓳ ꓶ ꓕꓲ ꓕꓲ ꓑꓶ ꓟ ꓕꓲ ꓕꓲ ꓥꓳ ꓐꓯˍ ꓟ ꓬꓲ ꓔꓯ ꓓꓴ ꓥ ꓟꓲ ꓕꓲ ꓫꓵꓽ ꓥ꓿ ꓪꓴꓸ ꓡꓰ ꓟꓽ ꓙꓳˍ ꓚꓬꓹ ꓐꓯˍ ꓖꓶ ꓟ ꓠꓹ ꓟ ꓦ ꓐ ꓠꓲꓹ ꓛꓵꓽ ꓫꓵꓽ ꓖꓶ ꓞꓰꓻ ꓡ ꓓꓴ꓾ ꓢꓲꓽ ꓢꓲ ꓫꓵꓽ ꓖꓶ ꓞꓰꓻ ꓡ ꓓꓴ꓾ ꓫꓵꓽ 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 ꓖꓶ ꓞꓰꓻ ꓡ ꓓꓴ ꓥ꓿ ꓞꓰꓻ ꓓꓴ ꓠꓽ ꓖꓼ ꓓꓳˍ ꓥꓳ ꓡꓯ꓿ ꓪꓴꓸ ꓡꓰ ꓖꓶ ꓠꓲ ꓒꓴ ꓒꓴ ꓐꓯ ꓕꓲ ꓫꓵꓽ ꓞꓰꓻ ꓗꓽ ꓡ ꓠꓴ ꓟ ꓠꓲ ꓠꓬꓲꓸ ꓟꓲ ꓠꓴˍ ꓐꓰ ꓥꓪ ꓪꓴ-ꓢ ꓐꓯ ꓘꓶ ꓕꓱ ꓟ ꓔꓯꓺ ꓓꓰꓽ ꓔꓯꓺ ꓢꓳ ꓕꓱ ꓟ ꓔꓯꓺ ꓓꓰꓽ ꓜꓽ ꓢꓲ ꓪꓴ-ꓢ ꓦꓲ ꓗꓪ ꓙꓰ ꓕꓯꓽ ꓢꓲ ꓠꓲ ꓙ ꓟꓳ ꓔ ꓟ ꓪꓴ-ꓢ ꓖꓶ ꓙ ꓟꓳˍ ꓟ ꓗꓴꓷꓼ ꓗꓪ ꓛꓲ ꓓ ꓥ꓿ ꓢꓯꓼ ꓟꓬ ꓝꓸ ꓟꓶ ꓢꓴ ꓪꓴ-ꓢ ꓤ ꓠꓱ ꓚꓵ ꓚꓵ ꓟ ꓠꓬ ꓒꓬꓱꓼ ꓡ ꓓ ꓥ ꓐꓯˍ ꓟ ꓟꓸ ꓟꓲ ꓗꓪ ꓐꓰ ꓕꓱ ꓡꓱ ꓐꓰ ꓣꓳ ꓔꓯ ꓮꓽ ꓠꓱ ꓬꓲ ꓔꓯ ꓐꓬꓱꓽ ꓗꓪ ꓐꓰ ꓥ ꓟꓲ ꓠꓬꓲꓸ ꓟꓲ ꓣꓳ ꓗꓪ ꓐꓰ ꓥ ꓟꓲ ꓕꓱ ꓡꓱ ꓥ ꓪ ꓐꓯ ꓠꓴ ꓟ ꓪꓴꓸ ꓠꓬꓲ ꓪꓴ-ꓢ ꓐꓯ ꓘꓶ ꓔꓯ ꓠ ꓠꓹ ꓐꓴ ꓢꓴ ꓪꓴ-ꓢ ꓐꓯ ꓘꓶ ꓠꓽ ꓠꓴ ꓮꓽ ꓙꓳ ꓬꓲ ꓫꓵꓽ ꓕꓲ ꓫꓵꓽ ꓠꓽ ꓚ ꓟꓽ ꓠ꓾ ꓮꓸ ꓫꓵ ꓪꓴꓸ ꓠꓬꓲ ꓚ ꓟꓽ ꓠ ꓐꓯ ꓕꓱ ꓗꓪ ꓟꓽ ꓙꓳˍ ꓟ ꓚ ꓡ ꓕꓽ ꓖꓯ ꓟꓽ ꓕꓱ ꓟ ꓟꓸ ꓟꓲ ꓥꓳ ꓢꓯ꓿ ꓖ-ꓡ-ꓕꓲ-ꓬ ꓕꓳ ꓶ 1 ꓕꓱ 8 ꓝꓲꓸ ꓗꓪ ꓐꓯ ꓕꓽ ꓠꓽ ꓥꓪ ꓠꓴꓽ ꓠꓲꓹ ꓚ ꓡ ꓥ ꓟꓲ ꓟꓴꓽ ꓗꓪ ꓝꓲ ꓓꓴ ꓠꓲꓹ ꓚ ꓡ ꓥ ꓟꓲ ꓕꓱ ꓟ ꓐꓳ ꓗꓷ ꓔ ꓟ ꓪꓴ-ꓢ ꓐꓯ ꓘꓶ ꓔꓯ ꓡꓴꓽ ꓡ ꓟꓬꓽ ꓡ ꓟꓽ ꓥ ꓟ ꓙꓳ ꓡ ꓕꓯ ꓠꓬ ꓕꓲ ꓞꓲꓼ ꓕꓲ ꓑ ꓙꓱꓽ ꓔ ꓟ ꓗꓷ ꓡꓰ ꓝꓲ ꓐꓯˍ ꓟ ꓒꓳ-ꓡꓳ ꓠꓲ ꓕꓱ ꓐꓯ ꓘꓶ ꓔ꓿ ꓟꓳꓸ ꓖꓶ ꓓꓴ ꓕꓳ ꓶ ꓗꓪ ꓥ ꓟꓲ ꓮꓽ ꓟ ꓡꓰ ꓣꓴ ꓗꓸ ꓠꓬ ꓬꓲ ꓔꓯ ꓢꓯꓼ ꓟꓬ ꓢꓲꓹ ꓜꓲ ꓗꓪ ꓟ ꓬꓲ ꓟꓲ ꓢ ꓟ ꓣꓴ ꓩ ꓥꓳ꓾ ꓬꓲ ꓐꓱ ꓶ ꓟ ꓣꓴ ꓩ ꓥꓳ꓿ ꓮꓽ ꓟ ꓡꓰ ꓪꓴ-ꓢ ꓐꓯ ꓘꓶ ꓔꓯ ꓡꓴꓽˍ ꓠꓬ ꓢꓯꓼ ꓟꓬ ꓢꓲꓹ ꓜꓲ ꓗꓪ ꓟ ꓬꓲ ꓟꓽ ꓥ ꓫꓸ ꓙꓵ ꓓꓴ ꓟ ꓙꓵꓽ ꓠꓬ ꓬꓲ ꓔꓯ ꓡꓴꓽˍ ꓥꓳ ꓐꓯˍ ꓟ ꓕꓱ ꓡꓱ ꓬꓲ ꓘꓶꓽ ꓟ ꓠꓽ ꓜꓶꓸ ꓜꓶꓸ ꓡꓰ ꓧꓶꓹ ꓧꓶꓹ ꓕꓲ ꓦꓳ ꓬꓲ ꓥ꓿ ꓪꓴꓸ ꓠꓬꓲ ꓪꓴ-ꓢ ꓐꓯ ꓘꓶ ꓮ ꓠꓬ ꓓꓻ ꓡꓰ ꓓꓻ ꓪꓴ-ꓢ ꓐꓯ ꓘꓶ ꓕꓱ ꓟ ꓕꓯꓽ ꓢꓲ ꓮ ꓓꓲ ꓣꓳꓽ ꓙꓵꓽ ꓢꓴ ꓕꓲ ꓡꓰ ꓐꓰ ꓦꓬꓼ ꓕꓯ ꓟ ꓠ ꓑ ꓑ ꓔꓯ ꓜꓽ ꓐꓴ ꓢꓴ ꓠꓽ ꓟꓽ ꓗꓷ ꓡꓰ꓿ ꓖꓳ ꓠꓬꓲ ꓘꓪꓽ ꓢꓴ ꓑꓬ ꓡꓰ ꓤ ꓔꓯ ꓜꓽ ꓐꓴ ꓢꓴ ꓠꓬ ꓣꓳꓽ ꓕꓽ ꓬꓰ꓿ ꓟꓶꓽ ꓞꓳ ꓐꓴ ꓪꓴ-ꓢ ꓔꓯ ꓟꓽ ꓙꓳ ꓒꓵꓽ ꓢꓴ ꓞꓳ ꓙꓳˍ ꓪ ꓡꓰ ꓣꓳꓽ ꓕꓽ ꓞꓳ ꓙꓳ꓿ ꓣꓳꓽ ꓠꓬ ꓮꓸ ꓫꓵ ꓗꓪ ꓥ ꓟꓲ ꓥꓪ ꓠꓽ ꓠꓲ ꓮꓽ ꓙꓵ ꓕꓯꓽ ꓢ ꓒꓵꓽˍ ꓟ ꓞꓳ ꓤ ꓕꓲ ꓟ ꓥ꓿ ꓙꓲ-ꓢꓴ ꓬꓲ ꓟꓯꓸ ꓡꓰ ꓟ ꓐꓯ ꓕꓽ ꓠꓽ ꓪꓴꓸ ꓟ ꓓꓯꓼ ꓢ ꓒꓵꓹ ꓫꓵꓽ ꓠꓽ ꓙꓳ ꓟꓽ ꓠꓺꓳ꓿ ꓪꓴ-ꓢ ꓤ ꓠꓱ ꓐꓯ ꓕꓽ ꓠꓽ ꓪꓴꓸ ꓟ ꓓꓯꓼ ꓢ ꓫꓵꓽ ꓠꓯ ꓙꓳ ꓟꓽ ꓠ ꓪ꓿ ꓥꓪ ꓠꓬ ꓒꓵꓽˍ ꓟ ꓞꓳ ꓤ ꓥ ꓟ ꓑꓶꓸ ꓓꓴ ꓒꓵꓽ ꓕꓲ ꓗꓪ ꓔꓬ ꓠ ꓔ ꓥ꓿ ꓬꓲ ꓒꓵꓽ ꓙꓶꓻ ꓗꓪ ꓒꓵꓽ ꓒꓵꓽ ꓡꓰ ꓕꓱ ꓡꓱ ꓜ ꓟꓳ ꓢꓲ ꓠꓲ ꓚꓲ ꓛꓬ ꓖꓳ ꓓꓱ ꓔꓯ ꓙꓵꓽ ꓢꓲ ꓢꓯꓸ ꓔꓬ ꓠ ꓗꓹ ꓥ ꓐꓯˍ ꓟ ꓔꓯ ꓟꓳꓸ ꓜ ꓟꓳ ꓚꓱꓽ ꓗꓪ ꓥ ꓟꓲ ꓔꓯ ꓢꓳ ꓚꓱꓽ ꓗꓪ ꓥ ꓟꓲ ꓣꓳ ꓠꓬ ꓪꓴ-ꓢ ꓤ ꓠꓱ ꓐꓴ ꓠꓽ ꓪꓴ-ꓢ ꓦꓰꓼ ꓤ ꓠꓱ ꓐꓴ ꓔꓯ ꓦꓰꓼ ꓖꓴ ꓗꓪ ꓦꓰꓼ ꓢꓲ ꓠꓲ ꓬꓲ ꓡꓯ ꓠꓲꓽ ꓤ ꓠꓱ ꓐꓴ ꓟꓽ ꓦ ꓡꓱ ꓢꓴ ꓐꓴˍ ꓡꓰ ꓐꓰ ꓣꓳ ꓕꓽ ꓔꓯ ꓢꓳ꓿ ꓕꓱ ꓟ ꓠꓬ ꓪꓴ-ꓢ ꓠꓲꓹ ꓡꓶꓽ ꓟꓽ ꓥ ꓐꓰ ꓠꓬꓲꓸ ꓟꓲ ꓟꓳꓼ ꓡꓳ ꓗꓪ ꓢꓯꓼ ꓖꓶ ꓙ ꓡꓯꓽ ꓘꓳˍ ꓟ ꓕꓱ ꓗꓪ ꓛꓲ ꓥ ꓪ꓿